ꓧꓪ ꓧꓪ꓾ ꓬꓰ-ꓢꓴ ꓦꓲ ꓑꓮꓲ ꓧꓪ ꓧꓪ꓿ Merry Christmas. ꓠꓲꓹ ꓟꓲ ꓠꓬ ꓠꓲꓹ ꓗꓪ ꓫꓵꓻ ꓟ ꓐꓯ ꓟ ꓠꓳ꓿ ꓮ ꓕꓳ ꓟ ꓑꓶꓸ ꓓꓴ ꓢꓰꓽ ꓟ ꓢ ꓚꓬꓴ ꓐꓯ ꓥ꓾ ꓮꓽ ꓘꓶꓸ ꓓꓵꓽ ꓤ ꓮ ꓓꓴ ꓟꓲ ꓠꓯ ꓗꓪ ꓠꓬ Guinness Book ꓐꓯ ꓟ ꓗꓪ ꓟꓲ ꓠꓯ ꓘꓳ ꓪ ꓟꓽ ꓓ ꓓꓵꓽ ꓙ ꓟꓶ ꓓꓴ ꓓꓵꓽ ꓙ ꓘꓰꓸ ꓩꓴ ꓓꓴ ꓫꓵꓽ ꓫꓵꓽ ꓙꓳ ꓥ ꓐꓯ꓿ ꓠꓲꓹ ꓟꓲ ꓠꓬ ꓕꓲ ꓫꓵꓽ ꓔ ꓩꓴ ꓠꓬꓲ ꓫꓵ ꓥ꓿ ꓮꓸ ꓫꓵ ꓘꓰꓸ ꓩꓴ ꓐꓯ ꓣꓳ ꓛꓲ ꓓꓻ ꓟꓶ ꓥ ꓗꓪ ꓘꓵꓽ ꓢꓲ ꓟꓽ ꓑꓮꓲ ꓬꓰ ꓟ ꓗꓪ ꓒꓲ ꓩꓴ ꓓꓴ ꓕꓲ ꓫꓵꓽ ꓙꓳ꓿ ꓟꓶ ꓦ ꓡꓰ ꓗꓷ ꓡꓰ ꓟꓽ ꓗꓪ ꓟꓽ ꓘꓰꓹ꓿ ꓮ ꓡꓳ ꓚꓬꓹ ꓟꓽ ꓓꓳ ꓐꓰ ꓕꓲ ꓗꓷ ꓒ ꓡꓰ ꓗꓷ ꓠꓬ ꓡꓰ ꓗꓷ ꓮ ꓔꓳ ꓛꓳ ꓙꓬ ꓑ ꓐꓯ ꓗꓷ ꓛꓳ ꓢꓴ ꓟ ꓟꓽ ꓛꓰꓹ꓿ ꓮ ꓡꓲ ꓟꓽ ꓬꓲ ꓢꓴ ꓗꓳ ꓗꓳ ꓗꓪ ꓬꓲ ꓘꓶꓸ ꓢꓰꓽ ꓗꓪ ꓫꓵꓽ ꓢꓴ ꓟ ꓟꓽ ꓓ ꓪ ꓮ ꓔ ꓟꓴꓽ ꓘꓴꓽ ꓙꓲ ꓗꓷ ꓐꓯ ꓡꓰ ꓠꓹ ꓟꓲ ꓪꓴꓸ ꓫꓬ ꓙꓰ ꓚꓬꓹ ꓐꓯ ꓖꓪ ꓙꓳ ꓙꓰ ꓠꓹ ꓐ ꓠꓹ ꓐ ꓔꓶ ꓙꓰ ꓥꓯ ꓐꓰ ꓖꓪ ꓙꓳ ꓙ ꓪ꓿ ꓮ ꓕꓯ ꓟ ꓠꓬ ꓓꓵꓽ ꓙ ꓟꓶ ꓓꓴ ꓥ ꓒꓲ ꓩꓴ ꓓꓴ ꓓꓽ ꓟ ꓗꓷ ꓓ ꓒꓲ ꓩꓴ ꓓꓴ ꓓꓽ ꓟ ꓘꓴ ꓠꓯꓸ ꓗꓪ ꓝꓸ ꓢꓲ ꓠꓲ ꓮ ꓟꓶ ꓣꓳ ꓑꓮꓲ ꓕꓯ ꓟ ꓥ ꓣꓳ ꓑꓮꓲ ꓣꓳ ꓘꓵꓽ ꓢꓲ ꓟꓽ ꓑꓮꓲ ꓐꓯ ꓟ ꓕꓯ ꓟ ꓗꓪ ꓒꓲ ꓩꓴ ꓓꓴ ꓮꓽ ꓘꓶꓸ ꓙꓳ ꓥ꓿ ꓗꓳꓸ ꓡ ꓟ ꓬꓲ ꓪꓴꓸ ꓕꓲ ꓬꓰ ꓚꓳ ꓠꓲꓹ ꓟꓲ ꓗꓪ ꓛꓲ ꓡ ꓟ ꓟꓸ ꓟꓲ ꓚ ꓡ ꓢꓴ ꓕꓲ ꓣꓳ ꓡꓰ ꓕꓲ ꓣꓳ ꓚ ꓡ ꓟ ꓕꓲ ꓚꓱꓹ ꓠꓬꓲ ꓢ ꓚꓱꓹ ꓟꓽ ꓙꓳ꓿ ꓗꓳꓸ ꓡ ꓟ ꓡ ꓡꓲ ꓥꓪ ꓗꓳ ꓓꓯ ꓥꓪ ꓠꓴ ꓮ ꓪꓴ ꓥꓪ ꓓꓯ ꓕꓳ ꓡ ꓢ ꓕꓳ ꓩꓴ ꓡ ꓮ ꓔꓳ ꓠꓴ ꓥꓪ ꓚꓬꓴ ꓐꓯ ꓕꓲ ꓡ ꓮ ꓫꓵ ꓬꓰ ꓥꓪ ꓦ ꓡꓱ ꓠꓲꓹ ꓫꓵ ꓐꓯ ꓮ ꓠꓴ ꓔꓳ ꓐꓯ ꓗꓹ ꓬꓰ ꓠꓴ ꓗꓷ ꓕꓯ ꓬꓰ ꓬꓲ ꓠꓸ ꓗꓹ ꓟꓶ ꓥ ꓡꓳ ꓠꓽ ꓬꓳ ꓕꓲ ꓫꓵ ꓕꓲ ꓠꓽ ꓬꓳ ꓮ ꓐꓳ ꓔꓳ ꓮ ꓪ ꓟꓽ ꓙꓲ ꓠꓴ ꓕꓲ ꓜꓲ ꓜꓲ ꓦꓲ ꓘꓴ ꓪ ꓕꓲ ꓜꓲ ꓘꓶꓻ ꓡꓰ ꓦꓲ ꓠꓬꓲ ꓠꓴ ꓫꓬꓹ ꓞꓲ ꓮ ꓧꓪ ꓦꓲ ꓥꓪ ꓘꓴ ꓔꓯ ꓬꓲ ꓦ ꓡꓱ ꓗꓷ ꓟ ꓬꓰ ꓠꓽ ꓥꓪ ꓟꓽ ꓠ ꓠꓹ ꓠꓬ ꓥꓪ ꓪꓴ-ꓢ ꓦ ꓡꓱ ꓬꓰ ꓕꓲ ꓧꓪ ꓟ ꓬꓰ ꓐ ꓐꓯ ꓥꓪ ꓟꓽ ꓠ ꓠꓹ ꓮ ꓐ ꓠꓬꓲ ꓟ ꓞꓲ ꓚꓲ ꓚꓲ ꓔꓬ ꓔ ꓥ ꓗꓷ ꓬꓰ ꓐ ꓠꓬꓲ ꓟ ꓗꓷ ꓘꓴ ꓡꓳ꓿ ꓥꓪ ꓔꓯ ꓖꓪ ꓡ ꓐꓳ ꓥꓪ ꓦ ꓡꓱ ꓠꓲꓹ ꓫꓵ ꓡꓳ꓿ ꓔꓯ ꓐꓯ ꓮꓸ ꓫꓵ ꓗꓴ ꓓꓴ ꓦ ꓡꓱ ꓫꓵ ꓮ ꓟꓽ ꓦ ꓡꓱ ꓟꓽ ꓓ꓾ ꓟꓽ ꓦ ꓡꓱ ꓟꓽ ꓓ꓿ ꓥꓪ ꓕꓲ ꓢꓪꓸ ꓠꓬꓲ ꓥꓪ ꓕꓲ ꓢꓯꓸ ꓕꓱ ꓡꓱ ꓠꓲꓽ ꓔꓲ ꓢꓲ ꓔꓲ ꓕꓱ ꓡꓱ ꓩꓴ ꓡ ꓟ ꓮ ꓡꓳ ꓬꓲ ꓢ ꓡ ꓕꓲ ꓪꓽ ꓡ ꓕꓲ ꓜꓲ꓾ ꓠꓬꓲꓽ ꓪꓽ ꓡ ꓕꓲ ꓜꓲ꓾ ꓢ ꓪꓽ ꓡ ꓕꓲ ꓜꓲ꓾ ꓞꓲ ꓪꓽ ꓝꓲ ꓡ ꓐꓯ ꓞꓲ ꓜꓲ ꓩꓴ ꓡ ꓘꓹ ꓟ ꓓꓳ ꓡꓯ ꓐꓯ ꓦꓳ ꓟ꓿ ꓕꓱ ꓣꓳ ꓠꓲꓹ ꓟꓲ ꓣꓳ ꓕꓲ ꓗꓪ ꓜꓲ ꓓꓴ ꓬꓰ ꓓꓽ ꓟꓸ ꓒ ꓟꓬ ꓪꓽ ꓡ꓾ ꓫꓬꓼ ꓖꓶ ꓢ ꓟꓬ ꓪꓽ ꓡ꓾ ꓠꓴ ꓐꓯ ꓟ ꓐꓰ ꓥꓪ ꓐꓯ ꓟ ꓕꓲ ꓚꓱꓹ ꓟ ꓡ꓿ ꓕꓲ ꓚꓱꓹ ꓪ ꓠꓽ ꓗ ꓮꓸ ꓫꓵ ꓑꓳꓸ ꓓꓴ ꓐꓯ ꓣꓳ ꓪꓴ-ꓢ ꓗꓪ ꓐꓰ ꓡꓻ ꓟ ꓬꓲ ꓐꓯ ꓘꓶ ꓖꓳ ꓟ ꓗꓪ ꓣꓱꓽ ꓢꓲ ꓠꓲ ꓢꓯꓼ ꓖꓶ ꓪꓽ ꓖꓶ ꓩꓴ ꓡ꓿ ꓖꓳ ꓟ ꓠꓬ ꓒꓲ ꓩꓴ ꓓꓴ ꓓꓽ ꓟ ꓥꓳ꓿ ꓝꓮꓲ ꓕꓱ ꓟ ꓟꓽ ꓞꓲ ꓬꓲꓼ ꓤ ꓠꓬꓲ ꓤ ꓐꓴ ꓟꓲ ꓠꓯ ꓕꓱ ꓟ ꓕꓯꓽ ꓢꓲ ꓗꓪ ꓢꓲ ꓠꓲꓹ ꓙꓳˍ ꓥ꓾ ꓢꓲ ꓠꓲꓹ ꓢꓷꓸˍ ꓥ꓾ ꓥꓪ ꓠꓬ ꓢꓷꓸ ꓖꓴ ꓡꓰꓳ꓿ ꓥꓪ ꓠꓬ ꓢꓲ ꓠꓲꓹ ꓙꓳˍ ꓐꓳ ꓡꓳ꓿ ꓕꓱ ꓡꓱ ꓪꓴ-ꓢ ꓚꓰꓼ ꓔ ꓪꓴꓽ ꓙꓳ ꓕꓱ ꓡꓱ ꓫꓵꓽ ꓥꓪ ꓟꓽ ꓙꓵꓻ ꓐꓯ ꓢꓴ ꓮꓽ ꓘꓶꓸ ꓙꓳˍ꓿ ꓥꓪ ꓟꓽ ꓙꓵꓻ꓿ ꓥ ꓫꓵꓽ ꓡꓯꓸ ꓙꓵꓻ꓿ ꓥꓪ ꓠꓬ ꓬꓲ ꓔꓯ ꓬꓲ ꓒꓬꓱꓼ ꓡ ꓟ ꓡꓯꓸ ꓙꓵꓻ ꓐꓯ ꓢꓴ ꓢꓲ ꓠꓲꓹ ꓙꓳ ꓒ꓿ ꓮ ꓣꓳ ꓤ ꓠꓱ ꓕꓶ ꓢꓴ ꓦꓬꓼ ꓖꓬ ꓡꓯ ꓖꓳ ꓡꓱ ꓟꓽ ꓟ꓿ ꓖꓳ ꓡꓱ ꓟꓸ ꓪ ꓡ ꓪ ꓠꓯ ꓮ ꓕꓯ ꓶꓻ ꓪꓴꓸ ꓓꓵ ꓕꓱ ꓡꓱ ꓞꓳ ꓖꓶ ꓓꓯ ꓬꓲ ꓔꓯ ꓬꓲ ꓒꓬꓱꓼ ꓡ ꓟ꓿ ꓬꓲꓼ ꓤ ꓠꓬꓲ ꓤ ꓐꓴ ꓣꓳ ꓠꓬꓲ ꓔ ꓔꓬ ꓟ ꓑꓽ ꓔꓶ ꓬꓲ ꓔꓯ ꓬꓲ ꓒꓬꓱꓼ ꓡ꓿ ꓒꓬꓱꓼ ꓡ ꓥꓪ ꓪꓽ ꓗꓸ ꓬꓰ ꓢꓲ ꓖꓳ ꓖꓳ ꓠꓬꓲ ꓠꓸ ꓖꓳ ꓖꓳ ꓑ ꓡ ꓢꓲ ꓔꓲ ꓗꓪ ꓔꓳ ꓫꓬꓹ ꓔ ꓟ ꓮ ꓟꓲ ꓕꓯ ꓬꓲ ꓤ ꓠꓱ ꓒ ꓧꓳꓽ ꓥꓪ ꓖꓳ ꓡꓱ ꓥꓪ ꓟꓽ ꓥ ꓟꓽ ꓐꓳ ꓡꓰ ꓢ ꓡꓰ ꓫꓬꓹ ꓔ ꓡꓯ ꓗꓷ꓿ ꓐꓳ ꓡꓰ ꓢ ꓡꓰ ꓫꓬꓹ ꓔ꓿ ꓖꓳ ꓟ ꓡꓰ ꓟꓽ ꓞꓲ ꓬꓲꓼ ꓤ ꓠꓬꓲ ꓤ ꓐꓴ ꓪꓴ-ꓢ ꓤ ꓔꓯ ꓚꓰꓼ ꓔ ꓐꓯ ꓟ ꓠꓬ ꓣꓳ ꓕꓲ ꓣꓳ ꓡꓰ ꓞꓳ ꓣꓳ ꓘꓴ ꓠꓯꓸꓼ ꓗꓪ ꓪꓴ-ꓢ ꓚꓰꓼ ꓔ ꓐꓯ ꓟ ꓬꓲ ꓗꓸ ꓚꓵ ꓣꓳ ꓔꓯ ꓙꓳˍ꓿ ꓕꓲ ꓗꓪ ꓘꓪ ꓕꓴ ꓒ ꓗꓷ ꓔꓬ ꓥ ꓗꓳ ꓡꓳ ꓔꓬ ꓕꓲ ꓗꓹ ꓕꓲ ꓧꓪ ꓔꓳ ꓡꓳ ꓠꓬꓲ ꓢꓴ ꓬꓲ ꓐꓹ ꓐ ꓟꓶ ꓟ ꓐꓽ ꓙꓳ꓾ ꓬꓲ ꓤ ꓠꓱ ꓟꓽ ꓙꓳ ꓥ꓿ ꓟꓽ ꓪ ꓢ ꓟ ꓡꓳ ꓙꓰ ꓔ ꓮ ꓕꓯ ꓬꓲ ꓒ ꓬꓰ ꓠꓬꓲ ꓢꓴ ꓬꓲ ꓧꓪ ꓟꓽ ꓟꓶ ꓢꓴ ꓕꓯ ꓡꓱ ꓬꓰ ꓫꓵ ꓗꓳ ꓠꓬꓲ ꓐꓯ ꓡꓯ ꓥ ꓟꓽ ꓐꓯ ꓓꓳ DNA ꓞꓳ ꓟ ꓕꓲ ꓟ ꓙꓳ ꓮ ꓒꓶ ꓙꓰ ꓓꓳ ꓬꓲ ꓥꓳꓽ ꓟꓽ ꓢꓲ ꓗꓪ ꓕꓳ ꓟ ꓶ ꓬꓲ ꓒ ꓗꓪ ꓕꓳ ꓟꓬꓱꓽ ꓞꓹ ꓙ ꓠꓴ ꓕꓯ ꓙꓰ ꓙꓰ ꓑ ꓡ ꓙꓰ ꓑ ꓡ ꓔꓯ ꓖꓴ ꓙꓰ ꓓꓳ ꓗꓪ ꓣꓳ ꓦꓲ ꓗꓪ ꓢꓳ ꓣꓲ ꓥ ꓗꓪ ꓩꓰ-ꓢꓲ-ꓐꓴ ꓗꓪ ꓛꓳꓽ ꓔꓬ ꓢꓴ꓾ ꓬꓴ-ꓕꓴ ꓗꓪ ꓔꓱꓹ ꓬꓰ ꓢꓴ꓾ ꓥꓪ ꓠꓴꓽ ꓕꓱ ꓗꓪ ꓚꓰ ꓥꓳꓽ ꓣꓱꓽ ꓙ ꓥ ꓕꓱ ꓗꓪ ꓘꓹ ꓟꓵꓽ ꓗꓪ ꓡꓰ ꓢꓴ ꓥꓳꓽ ꓣꓱꓽ ꓟ ꓥ꓿ ꓑ ꓡ ꓐꓯˍ ꓟ ꓬꓰ ꓙꓳ ꓦꓲ ꓗꓪ ꓟꓲꓽ ꓬꓰ ꓢꓴ ꓥ꓿ ꓬꓳ ꓦꓲ ꓗꓪ ꓗꓪ ꓟꓬꓱ ꓟꓬꓽ ꓗꓪ ꓬꓳ ꓦꓲ ꓟꓲꓽ ꓬꓰ ꓢꓴ ꓟꓸ ꓒꓴ ꓔꓲ ꓔꓯ ꓢꓲ ꓗꓪ ꓫꓵꓽ ꓢꓴ ꓔꓯ ꓬꓲ ꓔꓯ ꓟꓸ ꓬꓰ ꓐꓯ ꓕꓽ ꓣꓳ ꓔꓯ ꓪꓴ-ꓢ DNA ꓖꓶ ꓔ ꓡꓳ꓿ ꓖꓳ ꓡꓱ ꓥ ꓟꓲ DNA ꓕꓱ ꓟ ꓒꓲ ꓩꓴ ꓟ ꓫꓵꓽ ꓥ꓿ ꓮꓸ ꓓꓯꓼ DNA ꓚꓰꓼ ꓣꓳ DNA ꓮꓸ ꓓꓯꓼ ꓥꓳ ꓐꓯ ꓠꓬ ꓐꓹ ꓐ ꓪꓴ-ꓢ ꓢꓯꓼ ꓦ ꓧꓳꓽ ꓖꓶ ꓔ ꓑꓶꓸ ꓓꓴ ꓮ ꓟ DNA ꓟꓽ ꓙꓳ ꓥ꓿ ꓮ ꓐ DNA ꓟꓽ ꓙꓳ꓿ ꓔꓱꓹ ꓔꓱꓹ ꓓꓯꓽ ꓡꓯꓸ ꓪꓴ-ꓢ ꓪꓴ ꓙꓳ ꓖꓶ ꓔ ꓬꓲ ꓔ ꓥ꓿ ꓮꓸ ꓓꓯꓼ ꓬꓲ ꓪꓴꓸ ꓕꓲ ꓟ ꓔꓱꓹ ꓔꓱꓹ ꓪꓴ-ꓢ ꓗꓪ ꓐꓰ DNA ꓖꓶ ꓔ꓿ ꓖꓳ ꓕꓯ ꓢꓲ ꓒꓽ ꓬꓰ-ꓢꓴ ꓦꓲ ꓡꓳ ꓐꓯ ꓪꓽ ꓣꓳ ꓟꓴꓽ ꓖꓪ ꓗꓪ ꓥ꓿ ꓠꓴ ꓢꓷꓸ ꓢꓲ ꓒꓽ ꓬꓰ-ꓢꓴ ꓔꓯ ꓬꓲ ꓮ ꓟ DNA ꓡꓰ ꓙꓳ ꓠꓲ ꓬꓳ-ꓢꓷ DNA ꓟꓽ ꓚꓬ ꓥ꓿ ꓖꓳ ꓟ ꓒꓲ ꓩꓴ ꓐꓯ ꓫꓵ ꓕꓱ ꓥꓪ ꓠꓴ ꓮ ꓗꓳ ꓥꓪ ꓠꓴ ꓬꓲ ꓘꓰ ꓥꓪ ꓠꓴ ꓬꓲ ꓫꓵ ꓥꓪ ꓠꓴ ꓔꓯ ꓠꓬ ꓡ ꓞꓳ ꓟꓬꓽ ꓐꓯ ꓬꓰ ꓕꓲ ꓠꓱ ꓐꓯ ꓦꓳ ꓟ ꓤ ꓙꓰ ꓧꓪ ꓩꓴ ꓟꓳ ꓦ ꓔꓯ we are Siamese twin ꓖꓳ ꓓꓱ ꓠꓬ ꓟꓽ ꓠꓷꓼ ꓧꓳ ꓓ꓿ ꓮ ꓘꓶ ꓢꓳ ꓢꓯꓼ ꓧꓪ ꓬꓰ ꓬꓲ ꓐꓰ ꓥꓪ ꓡꓳ ꓟꓵ ꓒ ꓑꓰ ꓥꓪ ꓑꓰ ꓐꓹ ꓐꓬ ꓠꓴ ꓑꓰ ꓡ ꓐꓯ ꓦꓳ ꓟ ꓮ ꓠꓴ ꓕꓲ ꓧꓪ ꓡ ꓟ ꓠꓴ ꓟꓴꓽ ꓞꓲ ꓗꓪ ꓡ ꓥ ꓐꓯ ꓡꓳ꓿ ꓮ ꓡꓳ ꓥꓪ ꓬꓲ ꓡ ꓗꓷ ꓬꓲ ꓐꓰ ꓐꓯ ꓮ ꓔ ꓒ ꓠꓴ ꓬꓲ ꓡ ꓪ ꓐꓯ ꓦꓳ꓿ ꓮ ꓡꓳ ꓘꓶꓻ ꓡ ꓟ ꓕꓯ ꓡꓯ ꓥꓳ꓿ ꓕꓲ ꓧꓪ ꓙꓳ ꓟ ꓮ ꓟꓶ ꓠꓬ ꓕꓲ ꓟꓬ ꓘꓳ ꓗꓳ ꓡ ꓫꓵꓽ ꓠꓬꓲ ꓐꓯ ꓐꓯ ꓠꓹ ꓥꓳ꓿ ꓠꓬꓲ ꓞꓲ ꓢ ꓢꓲ ꓘꓳ ꓙꓳ ꓐ ꓟꓲ ꓙꓲ ꓠꓹ ꓑꓯ ꓡꓳ ꓩꓮꓲ ꓠꓹ ꓓꓳ ꓬꓰ ꓟ ꓚꓰ ꓥꓪ ꓔꓯ ꓖꓼ ꓧꓪ ꓟ ꓠꓴ ꓐꓹ ꓐꓲ ꓥ ꓐꓯ ꓖꓼ ꓟ ꓠꓴ ꓢꓲ ꓤ ꓔꓯ ꓫꓱ ꓤ ꓟ ꓥꓪ ꓔꓯ ꓫꓱ ꓤ ꓟ ꓥꓪ ꓕꓲ ꓟꓬ ꓒꓱ ꓖꓼ ꓩꓴ ꓡ ꓟ ꓐꓹ ꓐꓲ ꓔꓯ ꓖꓼ ꓣꓳ ꓮ ꓫꓵ ꓐꓹ ꓐꓲ ꓤ ꓠꓴ ꓖꓳ ꓡꓱ ꓥ ꓟꓲ ꓥꓪ ꓠꓴ ꓕꓲ ꓗꓷ ꓫꓱ ꓧꓪ ꓐꓯ ꓮ ꓟ ꓓ ꓟ DNA ꓙꓳ ꓦ ꓟ ꓥꓪ ꓕꓱ ꓟ ꓒ ꓡ ꓪꓴ ꓬꓲ ꓔꓯ ꓬꓲ DNA ꓙꓳ ꓥꓳ ꓥ꓿ ꓢꓳ ꓢꓯꓼ ꓪ ꓟꓽ ꓠ ꓮ ꓡꓲ ꓥ ꓟꓲ ꓒꓬꓱꓽ ꓛꓱꓼ ꓧꓪ ꓐꓰ ꓠꓯ ꓗꓪ ꓠꓯ ꓢꓲꓽ ꓦꓬ ꓐꓰ ꓫꓵꓽ ꓗꓳꓽ ꓠꓬꓲ ꓐꓯ ꓶ ꓥ ꓠꓬ ꓗꓪ ꓮ ꓡꓲ ꓐꓯ ꓪꓴꓸ ꓛꓱꓹ ꓕꓲ ꓚ ꓛꓲ ꓓꓰ ꓕꓯ ꓖꓪ ꓔꓳ ꓔꓳꓼ ꓠꓬꓲ ꓕꓯ ꓓꓰ ꓮꓲ ꓠꓽ ꓐꓽ ꓟꓽ ꓓꓳ ꓡ ꓦ ꓟ ꓖꓳ ꓟ ꓬꓲ ꓕꓲ ꓡꓯ ꓪꓴ-ꓢ ꓣꓳ ꓔꓯ ꓢꓲ ꓔꓯ ꓟꓬꓱ ꓔ ꓣꓳ ꓔꓯ DNA ꓖꓶ ꓔ꓿ ꓮ ꓕꓯ ꓟ ꓡꓰ ꓟꓽ ꓞꓲ ꓬꓲꓼ ꓤ ꓠꓬꓲ ꓤ ꓐꓴ ꓣꓳ ꓗꓳ ꓓꓱ ꓘꓴ ꓠꓯꓸꓼ ꓗꓪ ꓠꓲꓹ ꓟꓲ ꓣꓳ ꓖꓲ ꓚꓳ ꓡ ꓚꓳ ꓔꓬ ꓟ ꓘꓴ ꓠꓯꓸꓼ ꓗꓪ ꓣꓳ ꓧꓪ ꓕꓱ ꓟ ꓕꓲ ꓖꓼ ꓟꓽ ꓕꓶꓻ ꓬꓰ ꓟ ꓟꓽ ꓥ꓿ ꓣꓳ ꓗꓳ ꓓꓱ ꓔꓯ ꓕꓲ ꓖꓼ ꓕꓲ ꓚꓵ ꓗꓷ ꓔ ꓕꓲ ꓧꓪ ꓕꓲ ꓗꓷ ꓔ ꓟ ꓒꓰꓹ ꓩ ꓣꓳ ꓔꓯ ꓘꓴ ꓠꓯꓸꓼ ꓗꓪ ꓣꓳ ꓗꓳ ꓓꓱ ꓪ ꓣꓳ ꓡꓰ ꓔꓶ ꓡꓰ ꓟ ꓐꓯ ꓢꓲ ꓠꓲ ꓢꓴ ꓬꓰ ꓕꓲ ꓮ ꓕꓳ ꓐꓯ ꓫꓵ ꓮ ꓕꓳ ꓘꓴ ꓠꓯꓸꓼ ꓗꓪ ꓟ-ꓡꓲ-ꓘꓰ ꓐꓯ ꓟ ꓙꓳ꓿ ꓫꓵꓽ ꓤ ꓧꓪ ꓤ ꓐꓴ ꓕꓱ ꓟ ꓐꓯ ꓑꓰ ꓡ ꓕꓯ ꓑꓲ ꓟ ꓠꓳ꓿ ꓮꓽ ꓘꓶꓸ ꓐꓯ ꓮꓽ ꓘꓶꓸ ꓪꓴꓸ ꓟꓶ ꓬꓰ ꓦ ꓟ ꓮꓸ ꓫꓵ ꓑꓳ ꓡ ꓣꓳ ꓟꓽ ꓢꓳ ꓔ ꓟ ꓐꓴ ꓓꓴ ꓖꓳ ꓡꓱ ꓥ ꓟꓲ ꓣꓳ ꓗꓳ ꓓꓱ ꓘꓴ ꓗꓪ ꓣꓳ ꓫꓵꓽ ꓠꓯ ꓘꓴ ꓠꓯꓸꓼ ꓗꓪ ꓣꓳ ꓗꓳ ꓓꓱ ꓔꓯ ꓕꓲ ꓣꓳ ꓠꓷꓼ ꓧꓳ ꓔ ꓟ ꓟꓽ ꓥ꓿ ꓣꓳ ꓔꓯ ꓧꓶꓹ ꓔ ꓟ ꓮ ꓣꓳ ꓡꓯꓼ ꓒꓯꓹ ꓓ ꓖꓪ ꓡꓯꓼ ꓒꓯꓹ ꓓ ꓣꓳ ꓗꓳ ꓓꓱ ꓔꓯ ꓟ ꓕꓲ ꓗꓳ ꓓꓱ ꓕꓲ ꓓ ꓟ ꓟꓳ-ꓡꓲ-ꓗꓴ ꓬꓲ ꓫꓵꓸ ꓣꓳ ꓕꓲ ꓫꓵꓸ ꓧꓳ ꓔ ꓟ ꓢꓲ ꓥ꓿ ꓒꓴ ꓓꓶ ꓢꓴ ꓬꓲ ꓫꓵꓸ ꓣꓳ ꓣꓳ ꓟ ꓥ꓿ ꓬꓲ ꓫꓵꓸ ꓣꓳ ꓟꓽ ꓙꓳ ꓕꓯ ꓮ ꓡꓲ ꓗꓷ ꓡꓳ꓿ ꓮ ꓘꓳ ꓢꓳ ꓡꓳ ꓟ ꓡ ꓔꓬ ꓬꓰ ꓞꓳ ꓮꓽ ꓘꓰ ꓘꓳ ꓡꓱ ꓖꓳ ꓡꓱ ꓥ꓿ ꓕꓲ ꓗꓳ ꓓꓱ ꓙꓳ ꓔꓯ ꓕꓲ ꓙꓵꓹ ꓠꓷꓼ ꓔ ꓟ ꓟꓳ-ꓡꓲ-ꓘꓰ ꓖꓳ ꓟ ꓮꓸ ꓫꓵ ꓔꓯ ꓫꓱꓸ ꓐꓯ ꓓꓯ ꓐꓴ ꓔꓶꓸ ꓓꓴ ꓫꓱꓸ ꓫꓱꓸ ꓗꓹ ꓠꓬ ꓙꓳ ꓥ꓿ ꓡꓯꓼ ꓐꓴ ꓔꓶꓸ ꓓꓴ ꓫꓱꓸ ꓫꓱꓸ ꓗꓹ ꓥ ꓕꓲ ꓐꓯ ꓦꓴ ꓟ ꓮ ꓡꓲ ꓗꓹ ꓐꓯ ꓕꓯ ꓬꓰ ꓮ ꓕꓯ ꓣꓳ ꓪꓳꓼ ꓔ ꓟ ꓫꓱꓸ ꓕꓲ ꓪꓳꓼ ꓦꓶ ꓕꓲ ꓡꓰ ꓕꓲ ꓗꓳꓸ ꓓꓵ ꓘꓴ ꓠꓯꓸ ꓣꓳ ꓜꓲ ꓔꓯ ꓕꓲ ꓡꓰ ꓙꓲ ꓗꓷ ꓔ ꓥ꓿ ꓠꓲꓸ ꓟꓲ ꓠꓴ ꓫꓵꓽ ꓘꓴ ꓠꓯꓸ ꓗꓪ ꓥꓪ ꓫꓵꓽ ꓘꓴ ꓠꓯꓸ ꓗꓪ ꓥꓪ ꓧꓪꓽ ꓘꓴ ꓠꓯꓸ ꓗꓪ ꓖꓳ ꓡꓱ ꓓꓯ ꓗꓪ ꓥ꓿ ꓪꓴ-ꓢ ꓚꓰ ꓔ ꓐꓰ ꓫꓵ ꓕꓱ ꓟ ꓠꓴ ꓬꓲ ꓓꓻ ꓬꓲ ꓗꓷ ꓡ ꓗꓪ ꓕꓱ ꓟ ꓗꓷ ꓡ ꓟꓽ ꓗꓴꓸ꓿ ꓖꓳ ꓟ ꓬꓲ ꓕꓲ ꓡꓯ ꓬꓲꓼ ꓤ ꓠꓬꓲ ꓤ ꓐꓴ ꓪꓴ-ꓢ ꓣꓳ ꓔꓯ ꓠꓲꓹ ꓠꓵ ꓟ ꓑꓶꓸ ꓓꓴ ꓬꓲ ꓣꓳ ꓔꓯ ꓕꓱ ꓡꓱ ꓚꓰꓼ ꓔ ꓟ ꓑꓶꓸ ꓓꓴ ꓬꓲ ꓣꓳ ꓔꓯ ꓫꓬꓼ ꓟꓬ ꓧꓳꓽ ꓖꓶ ꓔ ꓟ ꓑꓶꓸ ꓓꓴ ꓬꓲ ꓚꓰ ꓪꓴꓸ ꓕꓳ ꓶ ꓢ ꓕꓱ ꓘꓴ ꓠꓯꓸꓼ ꓗꓪ ꓞꓳ ꓤ ꓛꓬꓻ ꓖꓴ ꓥꓳꓽ ꓖꓴ ꓙꓳ ꓡꓰ ꓕꓯ ꓮꓸ ꓓꓯꓼ ꓐꓰ ꓬꓲ ꓪꓽ ꓕꓱ ꓟ ꓝꓴꓲ ꓠꓯꓸꓼ ꓗꓪ ꓓꓵꓽ ꓡꓰ ꓕꓯ ꓪꓴ-ꓢ ꓠꓬ ꓬꓲ ꓪꓽ ꓔꓯ ꓙ ꓟꓳ ꓘꓶꓽ ꓖꓶ ꓔ ꓥ꓿ ꓮꓸ ꓓꓯꓼ ꓐꓰ ꓬꓲ ꓪꓽ ꓮ ꓡꓲ ꓐꓰ ꓝꓴꓲ ꓓꓵꓽ ꓬꓰ ꓮꓸ ꓓꓯ ꓐꓰ ꓕꓱ ꓔ ꓐꓯ ꓛꓲ ꓡ ꓕꓯ ꓠꓴ ꓔꓯ ꓠ ꓠꓬ ꓮꓸ ꓓꓯ ꓐꓰ ꓬꓲ ꓪꓽ ꓕꓱ ꓟ ꓮꓸ ꓫꓵ ꓡ ꓞꓳ ꓥ꓿ ꓮ ꓡꓲ ꓜꓲꓽ ꓟ ꓮ ꓟꓶ ꓢ ꓔꓯ ꓧꓪꓽ ꓒꓴ ꓔꓬ ꓥ꓿ ꓟꓲ ꓠꓯ ꓕꓯꓽ ꓫꓵ ꓗꓪ ꓥꓳ ꓐꓯ ꓧꓪꓽ ꓒꓴ ꓙꓳ꓾ ꓧꓪꓽ ꓠꓯ ꓙꓳ꓾ ꓧꓪꓽ ꓫꓵ ꓫꓵ ꓙꓳ꓾ ꓮ ꓫꓵ ꓙꓳ꓿ ꓥꓪ ꓕꓱ ꓡꓱ ꓔꓱꓹ ꓠꓬꓲ ꓕꓯ ꓠꓬ ꓟꓸ ꓒ ꓡꓴ ꓪꓴꓸ ꓠꓴ ꓪꓽ ꓟꓽ ꓪꓽ ꓟꓽ ꓢꓷ꓿ ꓠꓱꓸ ꓐꓯꓼ ꓢꓴ ꓟꓬꓹ ꓧꓶ ꓚꓬꓹ ꓧꓳ ꓠꓬꓲ ꓮ ꓓꓯ ꓕꓱ ꓟ ꓮ ꓡꓲ ꓜꓲꓽ ꓟ ꓫꓱꓸ꓾ ꓩꓽ ꓡ ꓔꓯ ꓟꓬꓽ ꓟꓬꓽ ꓫꓱꓸ꓾ ꓮ ꓣꓳ ꓮ ꓫꓵ ꓡ ꓞꓳ ꓡꓯ ꓫꓱꓸ꓾ ꓮ-ꓩ-ꓣꓲ-ꓗ ꓡꓯ ꓫꓱꓸ꓿ ꓮ ꓕꓯ ꓟ ꓮꓲ ꓒꓲ ꓢꓴ ꓖꓴ ꓠꓬ ꓖꓪ ꓩꓴ ꓗꓶꓸ ꓡ ꓟ ꓕꓯ ꓔꓯ ꓓꓵꓽ ꓙ ꓠꓬꓲ ꓐꓯ ꓫꓵ꓿ ꓬꓲ ꓪꓽ ꓔꓯ ꓩꓴ ꓗꓶꓸ ꓡ ꓕꓯ ꓑꓳꓽ ꓧꓪꓸ ꓛꓱꓽ ꓧꓳ ꓠꓬꓲ ꓕꓱ ꓡꓱ ꓙꓵꓻ ꓕꓲ ꓖꓶ ꓡ ꓬꓲ ꓪꓽ ꓧꓶ꓿ ꓠꓴ ꓐꓯ ꓡꓰ ꓢꓴ ꓒ ꓔꓶ ꓜꓳꓽ ꓐꓯ ꓢꓪꓸ ꓡꓰ ꓞꓲ ꓐꓶ ꓒꓱ ꓫꓬꓹ ꓪ ꓥꓪ ꓗꓴ ꓜꓲ ꓕꓱ ꓠꓬꓲ꓿ ꓮ-ꓩ-ꓣꓲ-ꓗ ꓡꓯ ꓔꓶ ꓜꓳꓽ ꓐꓯ ꓟꓶꓽ ꓘꓶꓽ ꓜ ꓪ ꓠ ꓗꓹ ꓕꓲ ꓡꓳꓽ ꓪ ꓠ ꓗꓹ꓿ ꓮ ꓠꓯ ꓩꓴ ꓡꓯ ꓑꓳꓽ ꓧꓪ ꓛꓱꓽ ꓧꓪ ꓕꓲ ꓟꓶ ꓤ ꓳ ꓧꓪ ꓥꓪ ꓐꓯ ꓠꓬꓲ ꓥ꓿ ꓪ ꓢꓲ ꓢꓲ ꓔꓲ ꓔꓲ ꓟꓽ ꓧꓳ ꓠꓬꓲ ꓑꓲꓽ ꓧꓳ ꓠꓬꓲ ꓢꓲ ꓢꓲ ꓜꓽ ꓪ ꓡꓰ ꓟ ꓠꓬ ꓮ ꓡꓲ ꓥ ꓟꓲ ꓩ ꓡ ꓥꓳ꓿ ꓮ ꓠꓴ ꓪ ꓪꓴꓸ ꓑꓸ ꓩꓴ ꓟꓳꓻ ꓡꓰ ꓦꓲ ꓠꓬꓲ ꓒꓲ ꓩꓴ ꓟ ꓠꓴ ꓬꓲ ꓠꓬꓲ ꓟ ꓧꓶ ꓪꓴꓸ ꓑꓸ ꓩꓴ ꓖꓽ ꓖꓳ ꓚꓰ ꓩꓴ ꓟꓳꓻ ꓡꓰ ꓧꓶ ꓐꓳ ꓠꓬꓲ ꓫꓵ꓿ ꓮ ꓡꓳ ꓣꓳ ꓡꓰ ꓢꓴ ꓙꓽ ꓢꓳ ꓡꓰ ꓑꓳ ꓑꓳ ꓚꓬ ꓪ ꓡꓰ ꓥ꓿ ꓮ ꓕꓯ ꓪꓴꓸ ꓟꓰ ꓡ ꓕꓽ ꓠꓬ ꓙꓳ ꓐꓯ ꓦꓳ ꓟ ꓥ꓿ ꓖ ꓧꓶ ꓩꓴ ꓔꓯ ꓛꓱꓽ ꓐꓯ ꓪꓴꓸ ꓐꓯ ꓠꓬ ꓟꓲ ꓚꓳ ꓢꓴ ꓟꓽ ꓚ ꓑꓰ ꓟꓽ ꓓ ꓥ꓿ ꓩꓴ ꓑꓶꓸ ꓓꓴ ꓥꓳ ꓐꓯ ꓟ ꓶꓼ ꓓꓳ ꓫꓱꓹ ꓓꓳ ꓠꓱ ꓕꓲ ꓪꓽ ꓙꓲ ꓟ ꓖꓬ ꓟ ꓟꓸ ꓒ ꓐꓹ ꓐꓲ ꓬꓰ ꓠꓬꓲ ꓢ ꓑꓸ ꓡ ꓓ ꓞꓳ ꓟ ꓞꓲ ꓒ ꓟ ꓕꓲ ꓟ ꓑꓳ ꓕꓲ ꓟ ꓑꓳ ꓛꓲ ꓧꓪ ꓟ ꓥ꓿ ꓪꓴ-ꓢ ꓶꓼ ꓓꓳ ꓫꓱꓹ ꓓꓳ ꓒꓬꓱ ꓬꓰ ꓟ ꓕꓱ ꓡꓱ ꓕꓱ ꓡꓱ ꓖꓶ ꓐꓯ ꓧꓪ ꓟ ꓖ ꓩꓴ ꓔꓯ ꓠꓬ ꓣꓳ ꓠꓬ ꓟꓲ ꓓꓳꓽ ꓟꓽ ꓖꓶ ꓠꓯ ꓥ꓿ ꓖꓳ ꓡꓱ ꓥ ꓟꓲ ꓝꓴꓲ ꓗꓴ ꓠꓯꓸ ꓗꓪ ꓕꓲ ꓓꓵꓽ ꓡ ꓕꓯ ꓩꓴ ꓬꓲ ꓬꓲ ꓓꓳꓽ ꓟ ꓕꓱ ꓡꓱ ꓖꓳ ꓡꓰ ꓕꓯ ꓪꓴ-ꓢ ꓠꓬ ꓕꓱ ꓟꓽ ꓢꓷꓸ ꓗꓷ ꓟꓽ ꓔꓬ ꓐꓯ ꓫꓵ꓿ ꓕꓱ ꓡꓱ ꓟꓽ ꓢꓷꓸ ꓗꓷ ꓟꓽ ꓔꓬ꓿ ꓮꓸ ꓫꓵ ꓑꓳꓸ ꓓꓴ ꓮꓽ ꓢꓳ ꓐꓯ ꓔꓳꓸ ꓡꓰ ꓶ ꓣꓳ ꓗꓳꓸ ꓓꓵ ꓘꓴ ꓠꓯꓸ ꓗꓪ ꓡꓰ ꓠꓲ ꓮꓽ ꓢꓳ ꓬꓲ ꓟꓳ-ꓡꓲ-ꓗꓴ ꓕꓲ ꓟꓽ ꓗꓷ ꓔ꓾ ꓬꓲ DNA ꓟꓽ ꓗꓷ ꓔ꓿ ꓖꓳ ꓑꓳꓸ ꓓꓴ ꓬꓲ ꓙꓵꓻ ꓟ ꓑꓰ ꓡ ꓕꓯ ꓪꓴ-ꓢ ꓠꓬ ꓣꓳ ꓔꓯ ꓛꓪ ꓡꓳ ꓙꓳ꓿ ꓣꓳ ꓔꓯ ꓛꓪ ꓡꓳ꓿ ꓛꓪ ꓡ ꓐꓯ ꓕꓲ ꓘꓶꓽ ꓟ ꓠꓬ ꓪꓴ-ꓢ ꓣꓳ ꓔꓯ ꓔꓱꓹ ꓠꓬꓲ ꓡꓺꓳ꓾ ꓪꓴ-ꓢ ꓣꓳ ꓐꓰ ꓔꓬ ꓡꓺꓳ ꓙꓳ꓿ ꓥ ꓮ ꓡꓲ ꓔꓬ ꓡ ꓖ ꓣꓳ ꓗꓳꓸ ꓡ ꓟ ꓗꓪ ꓟꓸ ꓟꓲ ꓗꓷ ꓘꓶꓸ ꓠ ꓠꓹ ꓗꓷ ꓐꓯ ꓖꓴ ꓟꓽ ꓓꓳ ꓥꓪ ꓕꓲ ꓪꓽ ꓚꓪ ꓬꓰ ꓦꓲ ꓬꓰ ꓐꓯ ꓔꓯ ꓟ ꓬꓲ ꓙꓬ ꓪ ꓟꓽ ꓖꓳ ꓙꓳ꓿ ꓫꓬꓹ ꓧꓪ ꓠꓴ ꓪꓽ ꓕꓽ ꓞꓲ ꓥꓪ ꓕꓲ ꓪꓽ ꓟ ꓟꓸ ꓟꓲ ꓚ ꓐꓯ ꓬꓲ ꓙꓬ ꓘꓶꓸ ꓟꓽ ꓖꓳ ꓥ꓿ ꓟꓲ ꓕꓯ ꓫꓵꓻ ꓡꓰ ꓙꓬ ꓦꓳ ꓟ ꓗꓰ ꓕꓪ ꓟꓽ ꓙꓳ ꓥ꓿ ꓔꓯ ꓗꓪ ꓟ-ꓕꓲ-ꓕꓳ 1 ꓕꓱ 23 ꓢꓲ ꓠꓬꓲ ꓠꓹ ꓤ ꓟꓶ ꓡꓯꓸ ꓚꓵ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓪꓽ ꓡꓰ ꓬꓲ ꓔꓯ ꓲ-ꓟ-ꓠꓴ-ꓡꓲ ꓟꓬꓱꓺ ꓖꓶˍ ꓥꓳ ꓐꓰ ꓐꓯ ꓔ ꓟ ꓐꓲ ꓡꓲ ꓝꓲ ꓠꓹ ꓟ ꓥ ꓡꓳ꓿ ꓪꓴ-ꓢ ꓣꓳ ꓐꓰ ꓔꓬ ꓡꓺꓳ ꓙꓳ ꓲ-ꓟ-ꓠꓴ-ꓡꓲ꓿ ꓠꓲꓹ ꓟꓲ ꓣꓳ ꓠꓯꓸꓼ ꓗꓪ ꓔꓬ ꓧꓶꓸ ꓕꓯ ꓠꓬ ꓬꓲ ꓣꓳ ꓔꓯ ꓘꓴ ꓠꓯꓸꓼ ꓗꓪ ꓟꓳ-ꓡꓲ-ꓗꓴ ꓟ ꓗꓷ ꓔ ꓶ ꓡꓯꓼ ꓐꓳ ꓔꓴ ꓣꓳ ꓫꓱ ꓫꓱ ꓠꓴ ꓠꓱꓽˍ ꓟꓽ ꓠꓱꓽˍ ꓠꓲꓹ ꓟꓲ ꓠꓴ ꓪꓴ-ꓢ ꓔꓯ ꓙꓱꓽ ꓔꓬ ꓠꓴ ꓪꓴ-ꓢ ꓔꓯ ꓓꓳ ꓕꓳ ꓬꓰ ꓚ ꓦ ꓡꓱ ꓢꓴ ꓬꓰ-ꓢꓴ ꓔꓯ ꓦ ꓡꓱ ꓢꓴ ꓡꓯꓼ ꓐꓳ ꓔꓴ ꓓꓴ ꓐꓯ ꓔꓬ ꓟ ꓔꓯ ꓠꓬꓲ ꓟꓽ ꓟꓬꓱ ꓬꓰ ꓔꓬ ꓐꓯˍ ꓟꓲ ꓠꓴ ꓖꓳ ꓓꓱ ꓘꓴ ꓠꓯꓸꓼ ꓗꓪ ꓙꓳ ꓔꓬ ꓪꓴ-ꓫꓵ꓿ ꓠꓴ ꓖꓳ ꓓꓱ ꓘꓴ ꓠꓯꓸꓼ ꓗꓪ ꓙꓳ ꓔꓬ ꓠꓴ ꓟꓯꓼ ꓛꓲ ꓚꓪ ꓔꓬ ꓗꓷ ꓢꓲ ꓠꓯꓼ ꓪ ꓓꓱꓼ ꓗꓷ ꓔ ꓟꓽ ꓟ ꓠꓴ ꓧꓪꓽ ꓠꓯꓼ ꓠꓯꓸꓼ ꓗꓪ ꓓꓻ ꓐꓰ ꓫꓵ꓿ ꓠꓴ ꓫꓵꓽ ꓘꓴ ꓠꓯꓸꓼ ꓗꓪ ꓓꓻ ꓠꓴ ꓟꓽ ꓙꓲ ꓐꓯ ꓠꓴ ꓡꓳ ꓒ ꓬꓰ ꓐ ꓙꓰ ꓗꓳꓽ ꓠꓬꓲ ꓥ ꓔꓳꓹ ꓡꓶꓸ ꓙꓰ ꓟ ꓗꓪ ꓔꓱꓹ ꓠꓬꓲ ꓙꓳˍ ꓥ ꓐꓯ ꓫꓵ ꓣꓳ ꓘꓴ ꓠꓯꓸꓼ ꓗꓪ ꓖꓳ ꓡꓱ ꓪꓴ-ꓢ ꓣꓳ ꓔꓯ ꓖꓳ ꓡꓱ ꓖꓶ ꓔ ꓟ ꓡꓰ ꓟꓽ ꓞꓲ ꓗꓸ ꓠꓯꓸ ꓠꓬ ꓬꓲ ꓣꓳ ꓐꓰ ꓔꓬ ꓡ ꓢꓲ ꓬꓲ ꓣꓳ ꓔꓯ ꓛꓪꓸ ꓡ ꓕꓯ ꓠꓬ ꓣꓳ ꓔꓯ ꓢꓯꓼ ꓟꓬ ꓔꓯ ꓖꓶ ꓡꓺꓳ ꓙꓳ꓿ ꓖꓳ ꓑꓳꓸ ꓓꓴ ꓢꓲꓽ ꓫꓬ ꓕꓳ ꓶ ꓕꓲ ꓑꓶꓽ ꓡꓱꓸꓼ ꓔꓯ ꓕꓱ ꓠꓬꓲ ꓕꓯ ꓮꓽ ꓣꓳ ꓮ ꓡꓲ ꓐꓳ ꓟꓳˍ꓿ ꓮꓽ ꓢꓳ ꓬꓲ ꓚꓰ ꓪꓴꓸ ꓕꓳ ꓶ 3 ꓕꓱ 15 ꓝꓲꓸ ꓗꓪ ꓠꓬ ꓬꓲ ꓙ ꓟꓳ ꓘꓶꓽ ꓓ ꓥꓪ ꓡ ꓓꓴ ꓥꓳ꓿ ꓡ ꓥꓳ꓿ ꓬꓲ ꓫꓵꓸ ꓖꓳ ꓕꓲ ꓣꓳ ꓟ ꓡ ꓥꓳ꓿ ꓮꓽ ꓢꓳ ꓟ-ꓕꓲ-ꓕꓳ ꓶ ꓑꓰ ꓡ ꓕꓯ ꓠꓬ ꓬꓲ ꓑꓰ ꓡꓺꓳ꓾ ꓬꓲ ꓣꓳ ꓐꓰ ꓔꓬ ꓡꓺꓳ꓿ ꓣꓳ ꓐꓰ ꓔꓽ ꓧꓳꓽ ꓚꓬꓹ꓿ ꓮꓽ ꓢꓳ ꓧꓪꓸ ꓡ ꓦꓯꓸ ꓗꓪ ꓚꓳꓸ ꓡ ꓢꓴ ꓟꓽ ꓦ ꓡꓱ ꓢꓴ ꓟꓬꓹ ꓪꓽ ꓚꓬꓹ꓿ ꓮꓽ ꓘꓶꓸ ꓠꓲꓹ ꓘꓪ ꓫꓵꓽ ꓠꓴ ꓪꓽ ꓕꓱ ꓡꓱ ꓡ ꓟ ꓧꓶꓸ ꓕꓯ ꓥꓪ ꓠꓴꓽ ꓶꓻ ꓟꓽ ꓦ ꓡꓱ ꓢꓴ ꓥꓳ꓿ ꓥ ꓒꓲꓽ ꓬꓰ ꓟ ꓔꓯ ꓙꓳ ꓢꓴ ꓥꓳ꓿ ꓙꓳ ꓠꓲꓹ ꓟꓽ ꓓ꓿ ꓟꓸ ꓒ ꓐꓹ ꓐꓲ ꓪꓴꓸ ꓬꓲ ꓪꓴꓸ ꓬꓲ ꓪꓽ ꓡ ꓕꓯ ꓥꓪ ꓤ ꓠꓱ ꓮ ꓡ 12 ꓘꓳ ꓛꓲ ꓔ꓿ ꓮ ꓡꓳ ꓒꓰꓹ ꓩꓴ ꓟ ꓒꓰꓹ ꓩꓴ ꓠꓬ ꓓꓵꓽ ꓙ ꓥꓪ ꓙꓰ ꓠ ꓠꓬ ꓕꓯ ꓠꓴ ꓮꓸ ꓫꓵ ꓡ ꓞꓳ ꓥ ꓐꓯ ꓮ-ꓟꓰ-ꓡꓲ-ꓗ ꓟꓽ ꓐꓯ ꓡ꓿ ꓩ ꓡ ꓧꓶ ꓟꓽ ꓐꓯ꓾ ꓥꓪ ꓠꓴꓽ ꓠꓬ ꓦ ꓡꓱ ꓢꓴ ꓡꓯ ꓐꓯ ꓦ ꓟ꓿ ꓮ ꓦ ꓡꓱ ꓢꓴ ꓶ ꓬꓲ ꓚꓳꓽ ꓕꓲ ꓚꓳꓽ ꓙꓳˍ ꓥ ꓐꓯ ꓕꓲ ꓩꓴ ꓕꓲ ꓠꓬꓲ ꓔ ꓔꓯ ꓫꓬꓹ ꓧꓪ ꓐꓴ ꓬꓲ ꓐꓯ ꓡ ꓟꓽ ꓙꓳ ꓐꓯ ꓕꓲ ꓩꓴ ꓑꓳꓹ ꓔ ꓔ ꓛꓱ ꓥ꓿ ꓒ ꓐꓴ ꓔꓳ ꓐꓯ ꓠꓽ ꓪꓴ ꓟꓽ ꓗꓴꓸ ꓫꓵꓽ ꓡꓯ꓿ ꓟꓸ ꓒ ꓣ ꓠꓲꓽ ꓪ ꓕꓲ ꓠꓶ ꓥꓳ꓿ ꓠꓴ ꓐꓯ ꓡ ꓘꓶꓸ ꓟꓽ ꓙꓳ ꓐꓯ ꓬꓰ ꓑꓳꓹ ꓔ ꓛꓱ ꓬꓰ꓿ ꓬꓲ ꓒ ꓛꓱ ꓐꓯ ꓬꓲ ꓒ ꓐꓴ ꓔꓳ ꓐꓯ ꓚ ꓖꓴ ꓚ ꓟ ꓗꓷ ꓘꓶꓽ ꓘꓪ ꓖꓽ ꓧꓪ ꓧꓪ ꓖꓽ ꓩꓴ ꓡ ꓫꓬ ꓖꓪ ꓮ ꓡ ꓛꓬ ꓑꓯ ꓡ ꓖꓽ ꓬꓲ ꓚ ꓓꓴ ꓥꓪ ꓞꓲ ꓠꓬꓲ ꓗꓳꓼ ꓕꓯ ꓥꓪ ꓕꓲ ꓦꓬꓼ ꓩꓴ ꓟ ꓦꓲ ꓘꓪ ꓙꓰ ꓝꓲ ꓥꓪ ꓠꓴ ꓐꓹ ꓡ ꓓꓶꓽ ꓐꓯ ꓠꓴ ꓮꓸ ꓫꓵ ꓧꓪ ꓬꓰ ꓕꓲ ꓟꓶ ꓤ꓿ ꓳ ꓥꓪ ꓙ ꓖꓪ ꓖꓪ ꓬꓰ ꓟꓸ ꓟꓲ ꓟꓸ ꓙꓳ ꓪꓴ-ꓢ ꓟꓸ ꓟꓲ ꓟꓸ ꓪꓴ-ꓢ ꓟꓬꓱꓽ ꓚꓰꓼ ꓟꓲ ꓚꓰꓼ ꓔ ꓓꓴ ꓠꓴ ꓕꓽ ꓖꓰ ꓥ ꓔꓯ ꓪ ꓕꓽ ꓖꓰ ꓥ ꓪ ꓔꓯ ꓠꓴ ꓒꓲ ꓬꓰ ꓟ ꓜꓽ ꓥꓳ ꓐꓯ ꓡ ꓶ꓿ ꓠꓴ ꓠ ꓞꓲ ꓠ ꓞꓲ ꓐꓯ ꓠꓯ ꓧꓯꓼ ꓜꓽ ꓥꓳ ꓐꓯ ꓡ ꓶ꓿ ꓮ ꓕꓯ ꓕ ꓑꓳ ꓞꓲ ꓠꓬꓲ ꓘꓳ ꓕ ꓑꓳ ꓕꓲ ꓧꓪꓹ ꓐꓯ ꓜꓽ ꓡꓰ ꓟꓽ ꓙꓰ ꓟꓽ ꓑꓳ꓿ ꓞꓲ ꓠꓬꓲ ꓘꓳ ꓗꓸ ꓬꓰ ꓑꓯ ꓕꓲ ꓧꓪꓹ ꓘꓳ ꓢ ꓣꓱꓽ ꓪꓴꓸ ꓓꓵ ꓓꓰꓽ ꓟꓶ ꓢ ꓣꓱꓽ ꓟꓽ ꓖꓴ ꓕꓯ ꓘꓳ ꓢ ꓣꓱꓽ ꓕ ꓑꓳ ꓟ ꓘꓳ ꓢ ꓣꓱꓽ ꓚꓬꓹ ꓕꓯ ꓠꓬ ꓕ ꓓꓰ ꓓꓯ ꓓꓰ ꓟꓽ ꓥ꓿ ꓟꓽ ꓢꓳ ꓪ ꓠ ꓶ ꓮ ꓡ ꓦ ꓔꓳ ꓬꓰ ꓟ ꓔꓳ ꓮ ꓟ ꓔꓳ ꓐꓯ ꓟ ꓔꓳ ꓟ ꓢꓳ ꓚꓬꓹ ꓟ꓿ ꓳ ꓕꓲ ꓠꓯ ꓠꓯ ꓔꓶ ꓮ ꓢꓳ ꓥ ꓟꓸ ꓒ ꓡ ꓪ ꓐꓯ ꓥꓪ ꓔꓲ ꓢꓲ ꓕꓯ ꓔꓳ ꓐꓯ ꓬꓲ ꓐꓯ ꓔꓲ ꓢ ꓕꓯ ꓔꓳ꓿ ꓥꓪ ꓗꓪ ꓫꓵ ꓡꓳ ꓟ ꓘꓳ ꓢ ꓣꓱꓽ ꓕꓯ ꓠꓯ ꓠꓯ ꓔꓳ ꓪ ꓡ ꓶ ꓔꓳ ꓜꓽ ꓟ ꓓꓰꓽ ꓙ ꓟ ꓪ ꓜꓽ ꓡ ꓶ꓿ ꓳ ꓘꓳ ꓢ ꓣꓱꓽ ꓕꓯ ꓘꓶ ꓑꓬꓱꓽ ꓘꓶ ꓑꓬꓱꓽ ꓢꓴ ꓢꓴ ꓝꓴ ꓟ ꓟꓶꓽ ꓘꓶꓽ ꓜꓽ ꓟ ꓜꓽ ꓕꓯ ꓦꓲ ꓟꓶ ꓟ ꓠꓬꓲ ꓗꓪ ꓗꓪ ꓥꓳ ꓡꓰ ꓕꓯ ꓮ ꓡꓳ ꓮ ꓙꓬ ꓡꓰ ꓝꓲ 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 ꓟ ꓮ ꓡꓳ ꓗ ꓒꓳ ꓠꓹ ꓟ ꓘꓳ ꓢ ꓐꓲ ꓐꓯ ꓶ ꓕꓲ ꓟ ꓠꓹ ꓜꓳ ꓠꓲꓹ ꓟ ꓠꓹ ꓜꓳ ꓗ ꓒꓳ ꓡꓳ ꓒ ꓬꓲ ꓐ ꓢꓳ ꓓꓳ ꓧꓳ ꓗꓷ ꓟ ꓶ ꓡꓯ ꓟ ꓕꓳ ꓮ ꓕꓯ ꓐꓯ ꓥꓪ ꓠꓬ ꓠꓯ ꓠꓯ ꓔꓴ ꓦꓲ ꓜꓽ ꓓꓰꓽ ꓢꓲ ꓬꓰ ꓖꓪ ꓘꓳ ꓢ ꓐꓲ ꓐꓯ ꓶ ꓦꓲ ꓪ ꓡ ꓶ ꓮ ꓕꓯ ꓔꓯ ꓖꓬ ꓐꓯ ꓞꓳ ꓟ ꓟ ꓔꓲ ꓡ ꓕꓯ ꓣꓳ ꓶ ꓦꓲ ꓛꓲ ꓶ ꓔꓲ ꓞꓶ ꓓ ꓡꓯ ꓗ ꓒꓳ ꓗꓷ ꓡꓯ ꓐꓯ ꓬꓲ ꓥꓳ ꓙꓳ ꓐꓯ ꓢ ꓒꓲ ꓔꓲ ꓣꓳ ꓐꓯ ꓕꓲ ꓛꓱ ꓐꓯ ꓐꓯ ꓟꓲ ꓓꓰꓳ ꓐꓯ ꓥꓪ ꓮ ꓡ ꓚꓲ ꓖꓶ ꓓꓳ ꓟꓲ ꓓꓰꓳ ꓐꓯ ꓕꓯ ꓪ ꓧꓪ ꓝꓲ ꓛꓲ ꓟ ꓡ ꓘꓰ ꓥ ꓟ ꓢꓲ ꓪꓴꓸ ꓕꓯ ꓗꓷ ꓠꓬ ꓤꓲ ꓡꓱ ꓐꓯ ꓗꓪ ꓕꓲ ꓠꓬꓲ ꓐꓯ ꓮ ꓡꓲ ꓐꓯ ꓟ ꓡ ꓡꓲ ꓐꓯ ꓟ ꓡ ꓡꓳ꓿ ꓮ ꓗ ꓑꓲ ꓝꓲ ꓪꓴꓸ ꓕꓻ ꓠꓽ ꓟꓽ ꓓꓳ ꓕ ꓓꓳ ꓬꓰ ꓑꓴꓽ ꓗꓷ ꓡꓯ꓿ ꓮ ꓞꓳ ꓟ ꓗꓷ ꓫꓬ ꓕꓪ ꓩꓴ꓿ ꓮ ꓥꓪ ꓗꓷ ꓢꓴ ꓖꓶ ꓖꓶ ꓡ ꓫꓵ ꓐꓯ ꓟꓽ ꓖꓪ ꓟꓽ ꓓ ꓐꓯ ꓪ ꓞꓹ ꓬꓰ꓿ ꓕꓯ ꓪ ꓝꓲ ꓪ ꓕꓳ ꓗꓷ ꓗꓴ ꓫꓬ ꓪ ꓞꓹ ꓬꓰ꓿ ꓗꓪ ꓬꓰ ꓘꓶꓽ ꓘꓳ ꓞꓲ ꓖꓼ ꓑꓲ ꓕꓲ ꓪꓽ ꓐꓰ ꓟ ꓐꓰ ꓟ ꓥꓪ ꓛꓬ ꓟ ꓥꓪ ꓟꓸ ꓒ ꓣ ꓠꓯꓹ ꓛꓬ ꓦꓳ꓿ ꓖ ꓧꓶ ꓪꓴ-ꓢ ꓔꓯ ꓘꓶꓸ ꓫꓸ ꓟꓳ ꓥ꓿ ꓟꓳ ꓢꓲ ꓕꓲ ꓦꓲ ꓔꓯ ꓶꓼ ꓓꓳ ꓫꓱꓹ ꓓꓳ ꓖꓳ ꓟ ꓪꓴ-ꓢ ꓐꓯ ꓘꓶ ꓐꓯ ꓕꓯ ꓒ ꓘꓰꓽ ꓩꓴ ꓟꓰ ꓖꓳ ꓟ ꓗꓷ ꓡꓰ ꓐꓯ ꓶ ꓚ ꓚꓱꓹ ꓕꓯ ꓡ ꓪꓴ ꓠ ꓶ ꓕ ꓛꓪ ꓡꓰ ꓑꓯ ꓘꓳ ꓢ ꓣꓱꓽ ꓚ ꓖꓶ ꓖꓳ ꓟ ꓡꓰ ꓓꓵꓽ ꓙ ꓑꓰ ꓡ ꓦꓳ ꓟ꓿ ꓮ ꓣꓳ ꓘꓳ ꓢ ꓣꓳ ꓢ ꓢ ꓠ ꓒꓴ ꓪ ꓣꓳ ꓔꓯ ꓟꓸ ꓟ ꓠꓬ ꓞꓳ ꓧꓹ ꓬꓰ ꓕꓱ ꓡꓱ ꓬꓰ ꓥ ꓢꓲ ꓕꓲ ꓟꓬ ꓘꓳ ꓟ ꓕꓱ ꓡꓱ ꓬꓰ ꓐꓲ ꓡꓰ ꓚꓰ ꓐꓯ ꓟ ꓠꓬ ꓧꓹ ꓪ ꓠꓽ ꓶ ꓬꓰ ꓐꓲ ꓡꓰ ꓟꓽ ꓘꓴ ꓦꓳ ꓟ꓿ ꓟꓶꓽ ꓘꓶꓽ ꓜ ꓜꓽ ꓕꓽ ꓜꓽ ꓐꓯ ꓟ ꓗꓷ ꓘꓽ ꓟꓽ ꓓꓳ ꓡ ꓶ꓿ ꓟꓶꓽ ꓘꓶꓽ ꓝꓲꓸ ꓑꓱ ꓗꓲ ꓗꓳ ꓗꓲ ꓗꓳ ꓙꓳ ꓮ ꓡꓯ ꓐꓯ ꓮ ꓣꓳ ꓥꓪ ꓣꓳ ꓗꓳ ꓓꓱ ꓘꓴ ꓠꓯꓸ ꓗꓪ ꓶ ꓟꓬ ꓦꓱ ꓚꓬ ꓡ ꓶ ꓙꓳ ꓙꓳ ꓕꓲ ꓶ ꓓꓰꓽ ꓜꓽ ꓟꓽ ꓓꓳ ꓡ ꓬꓲ ꓝꓲꓸ ꓑꓲ ꓡ ꓐꓯ ꓜꓽ ꓪ ꓡꓰ ꓕꓽ ꓗꓶꓸ ꓐꓯ ꓟ ꓗꓷ ꓗꓶꓸ ꓪ ꓡꓰ ꓥ꓿ ꓕꓽ ꓠꓲꓹ ꓦꓯꓸ ꓐꓯ ꓟ ꓗꓷ ꓠꓲꓹ ꓦꓯꓸ ꓪ ꓡꓰ ꓘꓳ ꓢ ꓠꓬ ꓡꓶꓹ ꓗꓪ ꓟꓽ ꓓ ꓙꓳ꓿ ꓤ ꓟ ꓡꓯꓸ ꓡꓯ ꓔꓱꓹ ꓬꓰ ꓟꓽ ꓓ ꓙꓳ ꓐꓯ꓿ ꓳ ꓔꓳ ꓟꓬ ꓢꓲ ꓓꓳ ꓠꓹ ꓠꓹ ꓪ ꓠꓯ ꓖꓳ ꓕꓯ ꓞꓲ ꓡꓲ ꓞꓲ ꓥꓪ ꓧꓪ ꓧꓪ ꓐꓯ꓿ ꓠꓬꓲ ꓟ ꓓ ꓡꓯ ꓶ ꓖꓳ ꓕꓯ ꓮꓸ ꓫꓵ ꓓꓵꓽ ꓡ ꓣꓳ ꓦꓲ ꓠꓲꓹ ꓘꓴ ꓠꓯꓸ ꓗꓪ ꓔꓬ ꓟꓽ ꓢ ꓐꓯ ꓟ ꓮꓸ ꓔꓳ ꓐꓬ ꓓ ꓐꓯ ꓟ ꓮꓸ ꓫꓵ ꓔꓯ ꓓꓵꓽ ꓙ ꓛꓲ ꓒꓲ ꓡ ꓟꓸ ꓑ ꓣ ꓠꓲ ꓟꓸ ꓟꓲ ꓚ ꓖꓶ ꓟ ꓮꓸ ꓫꓵ ꓚ ꓖꓶ꓿ ꓬꓳ-ꓦ ꓕꓳ ꓶ 3 ꓕꓱ 17 ꓝꓲ ꓪ ꓡꓰ ꓐꓯ꓿ ꓮ ꓡꓳ ꓮ ꓒꓶꓽ ꓶꓹ ꓠꓶ ꓕꓳ ꓬꓯꓼ ꓡꓰ ꓟ ꓫꓱꓸ ꓓꓻ ꓡꓰ ꓶ ꓙꓲ ꓖ ꓙꓳ ꓙꓲ ꓖ ꓙꓳ꓿ ꓮ ꓘꓶꓸ ꓠꓬꓲ ꓟ ꓪꓴꓽ ꓟꓽ ꓓ ꓪꓯꓼ ꓕꓯ ꓐꓴ ꓟ ꓥꓪ ꓢ ꓡꓳ ꓢ ꓢ ꓪꓴ-ꓢ ꓠꓬ ꓟꓲ ꓠꓯ ꓞꓳ ꓤ ꓔꓯ ꓠꓲꓹ ꓠꓵ ꓡꓳ꓿ ꓮ ꓡꓲ ꓕꓲ ꓪꓽ ꓠꓲꓹ ꓠꓵ ꓬꓲ ꓤ ꓔꓲ ꓖꓶ ꓧꓶ ꓗꓪ ꓛꓲ ꓠꓲꓹ ꓠꓵ ꓡꓳ꓿ ꓥ ꓖꓳ ꓡꓱ ꓠꓲꓹ ꓠꓵ ꓢꓲ ꓮ ꓡꓲ ꓟ ꓔꓯ ꓖꓶ ꓒꓲꓼ ꓬꓲ ꓝꓲ ꓟꓽ ꓬꓰ ꓙꓳ꓿ ꓢꓯꓼ ꓟꓬ ꓙꓳ ꓝꓲ ꓠꓲꓹ ꓫꓵ ꓙꓳ꓿ ꓮ ꓕꓯ ꓟ ꓡꓰ ꓓꓵꓽ ꓙ ꓑꓰ ꓡ ꓦꓳ ꓟ ꓠꓱꓸ ꓐꓯ ꓓꓵꓽ ꓙ ꓟꓽ ꓗꓴꓸ ꓗꓸ ꓠꓬ ꓑꓰ ꓡꓰ ꓕꓯ ꓮ ꓔꓯ ꓤ ꓖꓴ ꓡꓯꓸ ꓒꓳ ꓡꓳ 79 ꓝꓲ ꓑꓰ ꓡ ꓔꓯ ꓪꓴ-ꓢ ꓔꓯ ꓘꓶꓸ ꓫꓸ ꓟꓳ ꓶꓼ ꓓꓳ ꓫꓱꓹ ꓓꓳ ꓑꓰ ꓡ ꓟ ꓑꓶꓸ ꓓꓴ ꓥꓪ ꓠꓴ ꓐꓹ ꓕꓯ ꓟꓵꓽ ꓡꓱ ꓢꓴ ꓗꓳ ꓡꓳ ꓗꓪ ꓥꓳ ꓐꓯ ꓠꓬ ꓠꓯꓸ ꓘꓶꓽ ꓕꓲ ꓕꓲ ꓛꓳꓽ ꓟꓲ ꓓꓳꓽ ꓙꓳ ꓐꓯ ꓥꓳ ꓠꓴ ꓐꓹ ꓫꓴ ꓟꓽ ꓙꓳ꓿ ꓬꓲ ꓟꓬꓱ ꓡꓰ ꓮꓽ ꓡꓲ ꓖꓳ ꓐꓯ ꓠꓴ꓾ ꓮꓽ ꓡꓲ ꓖꓳ ꓐꓯ ꓡꓯ ꓠꓴ꓿ ꓧꓶꓸ ꓕꓯ ꓟꓸ ꓒ ꓐꓯ ꓟꓸ ꓒ ꓞꓳ ꓟꓶ ꓒꓴ ꓮꓽ ꓡꓲ ꓖꓳ ꓙꓬ ꓖꓪ ꓟꓸ ꓟꓲ ꓑꓸ ꓬꓰ ꓕꓽ ꓙꓬ ꓣꓳ ꓐꓯ꓿ ꓑꓳꓹ ꓧꓪ ꓠꓬ ꓖꓶ ꓛꓳ ꓣꓳ꓿ ꓮ ꓕꓯ ꓶ ꓑꓳꓹ ꓧꓪ ꓑ ꓛꓳ ꓪꓴꓸ ꓔꓯ ꓟꓸ ꓟꓲ ꓒ ꓚ ꓪꓴꓸ ꓔꓴ ꓬꓰ ꓮ ꓕꓽ ꓢꓲ ꓦꓳ ꓟ꓿ ꓬꓲ ꓟꓬꓱꓽ ꓞꓹ ꓮ ꓕꓽ ꓢꓲ꓿ ꓮ ꓕꓽ ꓟꓽ ꓢꓲ ꓪꓽ ꓬꓰ ꓑꓳꓹ ꓧꓪ ꓞꓲ ꓓꓶꓽ ꓟ ꓬꓰ ꓪ ꓘꓰꓽ ꓘꓹ ꓘꓰꓽ ꓘꓹ꓿ ꓮ ꓡꓳ ꓞꓳ ꓑꓳꓹ ꓧꓪ ꓛꓳ ꓟꓽ ꓧ ꓡꓳ ꓮ ꓕꓯ ꓖꓬ ꓥ ꓐꓯ꓿ ꓮ ꓚꓬꓹ ꓟ ꓐꓯ ꓟꓽ ꓚꓬꓹ ꓡꓳ ꓮ ꓑꓳꓹ ꓡꓰ ꓫꓬꓹ ꓔꓯ ꓐꓯ꓿ ꓮ ꓡꓲ ꓟꓸ ꓧꓶ ꓟꓸ ꓟꓽ ꓠꓲꓽ꓿ ꓮ ꓕꓯ ꓧꓪ ꓘꓶꓻ ꓡ ꓟ ꓟꓸ ꓒ ꓐꓹ ꓐꓰ ꓢꓲ ꓥꓪ ꓠꓴ ꓐꓹ ꓡꓯ꓿ ꓪꓴ-ꓢ ꓠꓵ ꓠꓲꓹ ꓟꓽ ꓥ꓾ ꓪꓴ-ꓢ ꓣꓱꓽ ꓛꓰ ꓟꓽ ꓥ ꓠꓬ ꓢꓯꓼ ꓟꓬ ꓟꓶ ꓟꓽ ꓓ꓿ ꓣꓳ ꓕ ꓔꓬ ꓢꓴ ꓪꓴ-ꓢ ꓔꓯ ꓧꓪ ꓟꓶ ꓟꓽ ꓥ ꓡꓯ꓿ ꓪꓴ-ꓢ ꓣꓳ ꓔꓯ ꓧꓪ ꓡ ꓥ ꓟꓽ ꓥ꓿ ꓕꓱ ꓟ ꓪꓴꓸ ꓠꓯ ꓘꓵꓽ ꓢꓲ ꓟꓽ ꓐꓯ ꓟ ꓮ ꓠꓱ ꓕꓯ ꓘꓵꓽ ꓢꓲ ꓟꓽ ꓗꓷ ꓬꓲ-ꓢꓷ-ꓡꓰ ꓡ ꓢꓴ ꓐꓱ-ꓡꓱ-ꓦꓱ ꓗꓳ ꓡꓳ ꓗꓪ ꓬꓰ-ꓢꓴ ꓡ ꓠꓲꓸ ꓟꓲ ꓣꓳ ꓡꓲ ꓢꓴ ꓫꓵꓽ ꓕꓲ ꓦꓲ ꓡꓰ ꓕꓲ ꓦꓲ ꓮꓽ ꓟ ꓥ ꓟꓲ ꓮꓽ ꓟ ꓘꓵꓽ ꓢꓲ ꓟꓽ ꓟꓸ ꓟꓲ ꓙꓳˍ ꓐꓷ꓿ ꓮ ꓟꓲ ꓕꓯ ꓥꓪ ꓠꓴꓽ ꓖꓳ ꓔ ꓠꓬꓲ ꓔ ꓔꓬ ꓖꓪ ꓟꓸ ꓒ ꓕꓲ ꓣꓳ ꓡ ꓬꓲ ꓮ ꓡꓲ ꓦ ꓡꓱ ꓡ ꓟ ꓐꓯ ꓟꓸ ꓶ ꓡ꓿ ꓥꓪ ꓦ ꓡꓱ ꓡ ꓟ ꓠꓬ ꓟꓸ ꓒ ꓔ ꓒ ꓥꓳ ꓐꓯ ꓥꓪ ꓧꓶ ꓕꓲ ꓦ ꓟꓽ ꓝꓲ ꓟꓽ ꓟꓶ ꓡ ꓥꓪ ꓗꓹ ꓔ ꓒ ꓥꓳ ꓡ ꓐꓯ ꓬꓲ ꓐꓯ ꓡ ꓕꓲ ꓔ ꓟ ꓟꓽ ꓥꓳ ꓔ ꓪꓴꓸ ꓓꓰꓽ ꓪꓴꓸ ꓓꓴ ꓙꓽ ꓠꓲꓽ ꓔꓯ ꓐꓯ ꓔꓬ ꓟꓽ ꓥ ꓗꓪ꓿ ꓮ ꓡꓳ ꓖꓳ ꓕꓯ ꓥꓪ ꓠꓬ ꓠꓲꓽ ꓦ ꓡꓱ ꓢꓴ ꓡꓯ ꓥꓪ ꓠꓲꓽ ꓬꓰ ꓙꓳ ꓟ ꓕꓱ ꓡꓯ ꓥꓪ ꓡꓰ ꓕꓯ ꓶ ꓠꓲꓽ ꓥꓪ ꓘꓶꓻ ꓡꓶꓽ ꓐꓯ꓿ ꓮ ꓕꓯ ꓐꓯ ꓥꓪ ꓶ ꓮ ꓫꓵ ꓟꓽ ꓢꓲ ꓙꓳ ꓟꓸ ꓒ ꓔ ꓒ ꓔꓬ ꓖꓪ ꓡꓰ ꓧꓪ ꓬꓰ꓿ ꓬꓰ-ꓢꓴ ꓐꓯ ꓟ ꓶ ꓟꓽ ꓢꓲ ꓣꓳ ꓪꓴ-ꓢ ꓶ ꓟꓽ ꓢꓲ ꓠꓲꓽ ꓖꓽ ꓗꓪ ꓟ ꓕꓲ ꓜꓲꓽ ꓢꓲ ꓐꓯ ꓦ ꓟ ꓬꓰ꓿ ꓟꓸ ꓒ ꓔ ꓒ ꓙꓰ ꓐꓯ ꓶ ꓐꓯ꓿ ꓟꓸ ꓒ ꓠꓴ ꓠꓲꓽ ꓖꓽ ꓗꓪ ꓥ ꓐꓯ ꓥꓪ ꓠꓲꓽ ꓖꓽ ꓢꓴ ꓟꓽ ꓥ ꓡ꓿ ꓢꓲ ꓒ ꓬꓰ-ꓢꓴ ꓡꓯꓼ ꓐꓯ ꓦ ꓟ ꓮ ꓕꓯ ꓬꓲ ꓦꓶ ꓕꓲ ꓪꓺꓼ ꓔꓲ ꓠꓬꓲ ꓟ ꓙꓬ ꓡꓳ ꓙꓳ ꓬꓲ ꓟꓽ ꓥ ꓐꓯ ꓕꓯ ꓗꓸ ꓠꓬ ꓟꓸ ꓒ ꓮ ꓔ ꓒ ꓟꓸ ꓒ ꓙꓽ ꓠꓲꓽ ꓚꓳ ꓑꓲꓽ ꓟ ꓕꓯ ꓧꓳꓽ ꓔꓯ ꓔ ꓐꓬ ꓥ ꓕꓯ ꓠꓬꓲ ꓝꓲ ꓘꓳꓼ ꓙꓳ ꓣꓳ ꓬꓲ ꓖꓬ ꓕꓯ ꓬꓲ ꓖꓬ ꓕꓯ ꓠꓬꓲ ꓝꓲ ꓘꓳꓼ ꓖꓳ ꓗꓸ ꓠꓯ ꓔ ꓐꓬ ꓥ ꓗꓸ ꓠꓯ ꓮ ꓟꓶ ꓠꓬ ꓬꓲ ꓟꓸ ꓒ ꓒꓬꓱꓽ ꓐꓯ ꓦ ꓟ ꓮ ꓕꓯ ꓟ ꓗꓷ Christmas story꓾ Christmas ꓟꓸ ꓟꓲ ꓥꓳ꓿ ꓣꓳ ꓕꓲ ꓣꓳ ꓡꓰ ꓕꓲ ꓣꓳ Christmas ꓟꓸ ꓟꓲ ꓣꓳ ꓚꓲ ꓛꓬ ꓟ ꓔꓯ ꓙꓳ ꓥ꓿ ꓬꓰ-ꓢꓴ ꓣꓳ ꓔꓯ ꓟꓽ ꓛꓪ ꓡ ꓕꓯ꓾ ꓪꓴ-ꓢ ꓣꓳ ꓐꓰ ꓟꓽ ꓔꓬ ꓡ ꓕꓯ ꓠꓬ ꓣꓳ ꓠꓬ ꓞꓳ ꓗꓳ꓾ ꓣꓳ ꓠꓬ ꓬꓲ ꓐꓽ ꓗꓪ ꓔꓬ ꓢꓴ꓿ ꓖꓳ ꓡꓱ ꓥ ꓟꓲ ꓠꓲꓸ ꓟꓲ ꓠꓬ ꓪꓴ-ꓢ ꓣꓳ ꓐꓰ ꓔꓬ ꓡꓳ꓿ ꓧꓶꓸ ꓕꓯ ꓠꓬ ꓡꓻ ꓥ ꓐꓯ ꓮ ꓟꓶ ꓠꓬ ꓣꓳ ꓐꓰ ꓔꓬ ꓡꓳ꓿ ꓣꓳ ꓠꓯꓸꓼ ꓗꓪ ꓔꓬ ꓡꓳ꓿ ꓝꓮꓲ ꓕꓱ ꓟ ꓡꓰ ꓟꓽ ꓞꓲ ꓣꓳ ꓢꓲ ꓒꓽ ꓬꓰ-ꓢꓴ ꓛꓪ ꓡ ꓢꓴ꓾ ꓣꓳ ꓡꓯꓸ ꓛꓪ ꓡ ꓢꓴ꓾ ꓬꓲ ꓔꓯ ꓟꓳꓻ ꓧꓳ ꓡꓰ ꓢꓴ ꓕꓯ ꓠꓬ ꓮ ꓡꓲ ꓗꓷ ꓡꓰ ꓑꓶꓸ ꓡꓰ ꓡꓳ꓿ ꓟꓸ ꓒ ꓮꓽ ꓟꓬꓹ ꓣꓳ ꓟꓸ ꓟꓲ ꓚ ꓗꓴꓸ ꓣꓳ꓿ ꓮꓸ ꓣꓳ ꓒ ꓡꓳꓸ ꓒ ꓐꓴ꓾ ꓮꓸ ꓣꓳ ꓡꓳꓸ ꓒ ꓠꓬ ꓱ ꓓꓰ ꓡꓰ ꓟ ꓥꓳ꓿ ꓖꓳ ꓡꓱ ꓥ ꓟꓲ ꓬꓰ-ꓢꓴ ꓬꓰ ꓔꓯ ꓛꓪ ꓡ꓿ ꓣꓳ ꓡꓲ ꓢꓴ ꓡꓲ ꓪꓽ ꓥ ꓟꓲ ꓣꓳ ꓱ ꓓꓰ ꓡꓰ ꓢꓴ ꓥꓳ꓿ ꓖꓳ ꓡꓱ ꓥ ꓟꓲ ꓮ ꓡꓲ ꓗꓷ ꓡꓰ ꓢꓲ ꓒꓽ ꓬꓰ-ꓢꓴ ꓣꓳ ꓔꓯ ꓛꓪ ꓡ ꓗꓸ ꓠꓯ ꓣꓳ ꓔꓯ ꓑꓶꓸ ꓡꓰ ꓝꓲ꓿ ꓧꓳꓸ ꓕꓯ ꓪꓴ-ꓢ ꓔꓯ ꓟꓽ ꓢꓷꓸ ꓕꓯ ꓬꓰ-ꓢꓴ ꓔꓯ ꓟꓽ ꓦ ꓡꓱ ꓡ ꓕꓯ ꓣꓳ ꓠꓬ ꓥꓳ ꓡꓳꓸ ꓓꓴ ꓟꓽ ꓙꓳ꓿ ꓖꓳ ꓡꓱ ꓥ ꓟꓲ ꓣꓳ ꓫꓵꓽ ꓐꓴ ꓪꓴ-ꓢ ꓔꓯ ꓦ ꓡꓱ ꓡ ꓕꓯ ꓮ ꓡꓲ ꓗꓷ ꓡꓰ ꓮꓽ ꓘꓶꓸ ꓑꓶꓸ ꓡꓰ꓿ ꓣꓳ ꓟꓶ ꓕꓯ ꓗꓪ ꓖꓰ ꓢꓴ ꓟꓸ ꓒ ꓓꓳꓽ-ꓔꓷ ꓫꓴ ꓔ ꓯ ꓪꓴꓸ ꓪꓽ ꓙꓳ ꓪꓽ ꓐ ꓡ ꓚꓴ ꓡ ꓢꓲ ꓟꓸ ꓟꓬꓱꓽ ꓢꓴ ꓢꓲ ꓠꓲ ꓢꓴ ꓗꓸ ꓠꓯꓸ ꓠꓬ ꓡꓰ ꓗꓷ ꓡꓰ ꓐꓯ-ꓐꓳ ꓢꓳ-ꓢꓯꓸ-ꓔꓲ ꓗꓪ ꓧꓳꓽ ꓢꓴ ꓟꓸ ꓟꓬꓱꓽ ꓢꓳ ꓦꓲ ꓔꓶ ꓢꓴ ꓗꓸ ꓠꓯꓸ ꓟꓸ ꓒ ꓡ ꓪꓴ ꓥ ꓮ ꓟꓶ ꓕ ꓢꓯꓸ ꓔꓬ ꓫꓬꓼ ꓜꓴ ꓜꓴ ꓔꓬ ꓬꓲ ꓥ ꓟꓲ ꓪꓽ ꓙꓳ ꓪꓽ ꓐ ꓔꓬ ꓢꓴ ꓬꓲ ꓒ ꓟꓸ ꓒ ꓓꓽ ꓟ ꓬꓲ ꓐꓹ ꓐ ꓪꓴ-ꓢ ꓟꓬꓱꓽ ꓢꓴ ꓪꓽ ꓙꓬ ꓔꓬ꓿ ꓖꓳ ꓡꓱ ꓥ ꓟꓲ ꓕꓱ ꓡꓱ ꓛꓵꓽ ꓓꓯ ꓡ ꓟ ꓮꓸ ꓫꓵ ꓥ꓿ ꓢꓲ ꓒꓽ ꓬꓰ-ꓢꓴ ꓶꓼ ꓓꓳ ꓫꓱꓹ ꓓꓳ ꓔꓬ ꓟ ꓟꓸ ꓒ ꓐꓹ ꓐꓲ ꓐꓳ ꓓ ꓢꓳ ꓗꓪ ꓤ ꓠꓱ ꓟꓬꓹ ꓪꓽ ꓙꓳ꓿ ꓮ ꓟꓶ ꓠꓬ ꓡꓰ ꓗꓷ ꓡꓰ ꓕꓱ ꓢ-ꓟꓳ-ꓢꓳ ꓩꓴ-ꓐꓳ ꓮ-ꓛꓲ ꓬꓲ ꓚꓬꓴ ꓘꓳꓽ ꓬꓲ ꓑ ꓕꓽ ꓟꓸ ꓟꓬꓱꓽ ꓢꓳ ꓦꓲ ꓪꓴ-ꓢ ꓐꓯ ꓘꓶ ꓢꓳ ꓡ ꓕꓯ꓾ ꓪꓴ-ꓢ ꓐꓯ ꓘꓶ ꓓꓵꓽ ꓡ ꓕꓯ꓾ ꓪꓴ-ꓢ ꓶꓼ ꓤ ꓫꓱꓹ ꓤ꓾ ꓪꓴ-ꓢ ꓛꓪ ꓡ ꓗꓸ ꓠꓬ ꓶꓼ ꓙꓳ ꓫꓱꓹ ꓙꓳ ꓟ ꓑꓶꓸ ꓓꓴ ꓕꓱ ꓡꓱ ꓒꓬꓱꓼ ꓡ꓿ ꓠꓲꓹ ꓟꓲ ꓣꓳ ꓡꓲ ꓢꓴ ꓗꓳ ꓡꓳ ꓗꓪ ꓡꓰ ꓟꓽ ꓞꓲ ꓞꓳ ꓫꓵꓽ ꓞꓳ ꓙꓲꓽ ꓗꓳ ꓡꓳ ꓗꓪ ꓪꓴ-ꓢ ꓞꓳ ꓡ ꓕꓯ ꓡꓰ ꓗꓷ ꓡꓯ꓿ ꓪꓴ-ꓢ ꓡꓰ ꓣꓳ ꓔꓯ ꓑꓶꓸ ꓡꓰ ꓝꓲ꓿ ꓒꓲ-ꓡꓲ-ꓒꓲ ꯊꓳ ꓶ 2 ꓕꓱ 12 ꓝꓲ ꓖꓳ ꓑꓳ꓾ ꓖꓳ ꓡꓱ ꓠꓬꓲ ꓥꓪ ꓠꓲꓹ ꓠꓵ ꓢꓴ ꓐꓴꓳ꓾ ꓠꓴ ꓪꓽ ꓠꓬ ꓮ ꓕꓯˍ ꓟꓲ ꓒꓵꓽ ꓛꓳˍ ꓟ ꓡꓰ ꓐꓰ ꓥꓪ ꓠꓬ ꓠꓴ ꓪꓽ ꓐꓰ ꓔꓬ ꓕꓯ ꓡꓰ ꓟꓽ ꓞꓲ꓾ ꓮ ꓟꓶ ꓥꓪ ꓟꓽ ꓔꓬ ꓕꓯ ꓥ ꓟꓲ ꓪ ꓜꓲ ꓮꓽ ꓘꓶꓸ ꓒꓵꓽ ꓞꓳ ꓢꓲ ꓠꓴ ꓪꓽ ꓢꓯꓼ ꓟꓬ ꓝꓸ ꓟꓶˍ ꓟ ꓠꓬ ꓙꓳꓺ ꓠꓬꓲ ꓛꓱꓽ ꓠꓬꓲ ꓬꓲꓻ ꓓꓳ ꓡꓯ꓿ ꓮ ꓡꓲꓳ ꓐꓯ ꓠꓬ ꓪꓴ-ꓢ ꓠꓲꓹ ꓒꓴˍ ꓟ ꓠꓲꓹ ꓡꓶꓽ ꓔꓯ ꓠꓴ ꓪꓽ ꓠꓲꓹˍ ꓟꓲ ꓠꓲꓹ ꓫꓵ ꓢꓲ ꓬꓲꓼˍ ꓟꓲ ꓬꓰ ꓐ ꓡ ꓝꓲ ꓠꓹ ꓟ ꓠꓴ ꓪꓽ ꓠꓯꓸꓼ ꓗꓪ ꓢꓯꓼ ꓕꓵꓼ ꓢꓴ ꓠꓬ ꓪꓴ-ꓢ ꓬꓲ ꓥ ꓡꓳ꓿ ꓣꓳ ꓠꓯꓸꓼ ꓗꓪ ꓢꓯꓼ ꓕꓵꓼ ꓢꓴ ꓪꓴ-ꓢ ꓬꓲ ꓥꓳ꓿ ꓠꓴ ꓪꓽ ꓠꓬ ꓛꓬꓻ ꓖꓴ ꓐꓰ ꓠꓲꓹ ꓟ ꓠꓬꓲꓽ ꓔꓱꓹ ꓣꓱꓽˍ ꓟ ꓟꓽ ꓙꓳ ꓙꓳ ꓖꓳꓻˍ ꓟ ꓐꓰ ꓡꓯꓼ ꓧꓹˍ ꓟ ꓕꓲ ꓣꓴ ꓢꓴ ꓗꓳ ꓡꓳ ꓗꓪ ꓓꓲ ꓖꓴ ꓟꓽ ꓙꓳˍ ꓟ ꓢꓲꓽ ꓫꓬˍ ꓟ ꓪꓴ-ꓢ ꓬꓲ ꓤ ꓠꓱ ꓐꓴ ꓒꓬꓱꓼ ꓡ ꓠꓹ ꓟ ꓮꓸ ꓫꓵ ꓗꓪˍ ꓟꓲ ꓱꓽ ꓠꓱˍ ꓟ ꓐꓰ ꓐꓯ ꓔꓳꓹ ꓡꓯꓽ ꓘꓳˍ ꓟ ꓟꓽ ꓙꓳ ꓙꓳ ꓬꓰ꓿ ꓠꓴ ꓪꓽ ꓠꓬ ꓟꓲ ꓠꓯ ꓗꓪ ꓗꓴ ꓤ ꓡꓰ ꓐꓰ ꓣꓳ ꓔꓬ ꓟ ꓠꓬꓲ ꓟꓳꓻ ꓓꓴ ꓥ ꓠꓬꓲ꓿ ꓪꓴ-ꓢ ꓣꓳ ꓐꓰ ꓔꓬ ꓡ ꓕꓯ ꓢꓲ ꓒꓽ ꓬꓰ-ꓢꓴ ꓣꓳ ꓠꓯꓸꓼ ꓗꓪ ꓔꓬ ꓡ ꓕꓯ ꓠꓴ ꓔꓯ ꓑꓶꓸ ꓡꓰ ꓝꓲˍ ꓙꓳ꓿ ꓠꓴ ꓔꓯ ꓠꓬ ꓫꓵꓽ ꓒꓬꓱꓼ ꓡ ꓚꓲˍ ꓐꓯ ꓗꓴ ꓤ ꓡꓰ ꓐꓰ ꓒꓬꓱꓼ ꓡ ꓚꓲˍ ꓙꓳ꓿ ꓕꓯ ꓥꓪ ꓐꓯ ꓓꓻ ꓣ ꓐꓯ ꓠꓯ ꓓꓻ ꓣ꓿ ꓮ ꓟꓶ ꓣꓳ ꓡꓰ ꓢꓴ ꓕꓲ ꓐꓴ ꓟ ꓬꓰ ꓣꓳ ꓕꓲ ꓗꓪ ꓑꓰ ꓡ ꓕꓯ ꓣꓳ ꓠꓬ ꓮꓸ ꓫꓵ ꓟꓽ ꓓꓵꓽ ꓙꓽ ꓔꓬ꓿ ꓖꓳ ꓡꓱ ꓥ ꓟꓲ ꓣꓳ ꓕꓲ ꓗꓪ ꓟꓶ ꓥ ꓗꓪ ꓮꓽ ꓒꓶ ꓛꓲ ꓓ ꓗꓪ สร้างปรากฏการณ์ สร้างปรากฏการณ์ ꓔ ꓧꓳ ꓡꓬ ꓙꓳ ꓕꓲ ꓓꓶꓽ ꓓꓵꓽ ꓙꓽ ꓟꓶ ꓓꓴ ꓢꓲ ꓕꓲ ꓫꓵꓽ ꓒꓬꓱꓼ ꓡ꓿ ꓠꓴ ꓔꓱꓹ ꓠꓬꓲ ꓟꓽ ꓕꓲ ꓪꓽ ꓑꓮꓲ ꓕꓲ ꓟꓬ ꓦꓬꓼ ꓕꓲ ꓟꓬ ꓠꓬꓲ ꓟ ꓐꓯ ꓧꓪ ꓟ ꓟꓽ ꓙꓳ꓾ ꓓꓶꓽ ꓧꓪ ꓟ ꓟꓽ ꓙꓳ꓾ ꓕꓲ ꓢꓲ ꓛꓲ ꓟꓽ ꓙꓳ ꓡ ꓗ ꓖꓪ ꓡꓳ ꓙꓱ ꓧꓪ ꓟ ꓬꓰ ꓓꓻ ꓬꓰ ꓙꓱ ꓧꓪ ꓣꓳ ꓟꓽ ꓙꓲ ꓔꓶ ꓙꓱ ꓥ ꓬꓰ꓿ ꓮꓸ ꓫꓵ ꓫꓵ ꓪꓰ ꓟꓽ ꓙꓳ꓿ ꓠꓱꓸ ꓐꓯꓼ ꓢꓴ ꓑꓪꓽ ꓬꓰ ꓕꓯ ꓢꓴ ꓘꓳ ꓞꓲꓼ ꓙꓬ ꓕꓯ ꓮꓸ ꓫꓵ ꓘꓳ ꓞꓲꓼ ꓙꓬ ꓟꓽ ꓐꓯ ꓮ ꓡꓳ ꓕ ꓟꓳ ꓖꓪ ꓖꓪ ꓗꓹ ꓛꓲ ꓛꓲ ꓙꓳ ꓠꓽ ꓬꓲ ꓧꓶ ꓕꓲ ꓞꓳ ꓔꓲ ꓪꓴ ꓔꓬ ꓟ ꓪꓴ-ꓢ ꓟꓽ ꓙꓳˍ ꓟ ꓠꓲꓹ ꓟ ꓗꓪ ꓠꓬ ꓡꓰ ꓥ ꓟꓳꓻ ꓧꓪ ꓡ ꓟ ꓟꓳꓻ ꓧꓪ ꓡ ꓜꓽ ꓡ ꓜꓽ꓿ ꓣꓳ ꓫꓵꓽ ꓪꓴꓽ ꓧꓪ ꓟꓽ ꓥ ꓢꓷꓸ ꓟꓽ ꓢꓷꓸ ꓚꓳ ꓐꓳ ꓧꓪ ꓮꓲ ꓦ ꓮꓲ ꓦꓲ ꓮ ꓩꓴ ꓧꓳ ꓗꓪ ꓖꓳ ꓡꓱ ꓥ ꓟꓲ ꓪꓴ-ꓢ ꓤ ꓠꓱ ꓗꓪ ꓡꓰ ꓗꓷ ꓡꓰ ꓪꓴ-ꓢ ꓡꓰ ꓑꓶꓸ ꓡꓰ ꓝꓲ ꓔꓯ ꓱꓽ ꓠꓱ ꓧꓪ ꓟꓽ ꓟꓽ ꓙꓳ ꓙꓳ꓿ ꓖꓳ ꓟ ꓑꓶꓸ ꓓꓴ ꓣꓳ ꓪꓴ-ꓢ ꓤ ꓠꓱ ꓥ ꓚꓬ ꓣꓳ ꓠꓬ ꓪꓴ-ꓢ ꓔꓯ ꓢꓷꓸ ꓢꓴ ꓥ ꓚꓬ ꓣꓳ ꓠꓬ ꓟꓸ ꓒ ꓥ ꓚꓬ ꓣꓳ ꓠꓬ ꓓꓳꓸ ꓕꓲ ꓣꓳ ꓥ ꓚꓬ ꓐꓯ ꓠꓲꓹ ꓟ ꓘꓶꓸ ꓵ ꓠ ꓡꓳ ꓥꓳ꓿ ꓮꓸ ꓫꓵ ꓑꓶꓸ ꓓꓴ ꓢꓲ ꓒꓽ ꓬꓰ-ꓢꓴ ꓣꓳ ꓔꓯ ꓫꓬꓹ ꓡꓶꓸ ꓗꓷ ꓡꓳ ꓗ ꓘꓵꓽ ꓢꓲ ꓟꓽ ꓕꓱ ꓟ ꓣꓳ ꓠꓯꓸꓼ ꓗꓪ ꓓꓵꓽ ꓡ ꓡꓯ ꓗ ꓖꓳ ꓟ ꓑꓶꓸ ꓓꓴ ꓬꓲꓼ ꓤ ꓠꓬꓲ ꓤ ꓐꓴ ꓣꓳ ꓠꓬ ꓮꓽ ꓘꓶꓸ ꓢꓲ ꓑꓯ ꓫꓴ ꓮꓸ ꓫꓵ ꓑꓶꓸ ꓓꓴ ꓐꓯ ꓬꓲ ꓟꓶꓽ ꓗꓪ ꓛꓲ ꓔꓬ ꓡꓳ ꓬꓰ ꓢꓴ ꓥ꓿ ꓬꓲ ꓟꓶꓽ ꓗꓪ ꓔꓬ ꓡꓳ ꓬꓰ ꓢꓴ ꓥꓳ ꓐꓯ ꓠꓬ ꓡ ꓪ ꓙꓳ ꓙꓳ ꓥ꓿ ꓫꓵꓽ ꓤ ꓧꓪ ꓤ ꓐꓴ ꓠꓽ ꓧꓪ ꓡ ꓦꓯꓸ ꓢꓴ ꓔꓲ ꓠꓲꓹ ꓟ ꓕꓽ ꓙꓬ ꓥ꓿ ꓬꓲ ꓪꓴꓸ ꓠꓬꓲ ꓢ ꓦꓬꓼ ꓟ ꓕꓯꓸ ꓟꓽ ꓑꓬꓱꓽ ꓟꓶ ꓦ ꓡꓬ ꓤꓲ ꓡꓱ꓿ ꓥꓪ ꓠꓬ ꓩꓽ ꓚꓬꓹ ꓥꓳ꓿ ꓮ ꓡꓲ ꓟ ꓧꓯꓸ ꓗꓲ ꓗꓪ ꓡꓰ ꓛꓲ ꓘꓳ ꓡ ꓟꓽ ꓛꓲ ꓘꓳ ꓡ ꓐꓯˍ ꓟ ꓠꓸ ꓠꓬ ꓑ ꓢꓴ ꓑ ꓗꓹ ꓟꓽ ꓙꓳ ꓥꓪ ꓥꓳ ꓐꓯ ꓩꓰ ꓕꓲ ꓘꓰ ꓘꓳ ꓡꓰ ꓚꓳ ꓦ ꓟ ꓟꓸ ꓒ ꓐꓹ ꓐꓲ ꓥꓪ ꓠꓴ ꓠꓬꓲ ꓪꓽ ꓟꓯ ꓘꓰ ꓘꓳ ꓡꓰ ꓟ ꓘꓰ ꓘꓳ ꓡꓰ ꓟ ꓠꓬ ꓟꓽ ꓙꓳ ꓙꓳ ꓕꓯ ꓶ ꓬꓲ ꓕꓳ ꓟ ꓙꓳ ꓦ ꓟ ꓔꓶ ꓗꓷ ꓬꓲ ꓕꓳ ꓟ ꓖꓳ ꓕꓯ ꓑꓮꓲ ꓕꓲ ꓟ ꓬꓰ ꓕꓯ ꓥꓪ ꓕꓲ ꓟ ꓫꓵꓸ ꓫꓵꓸ ꓦꓰꓼ ꓚꓬ ꓥꓪ ꓕꓲ ꓕꓶꓻ ꓢꓲ ꓪ ꓥꓪ ꓟꓽ ꓟꓳꓻ ꓗꓷ ꓡꓰ ꓣꓳ ꓡ ꓖꓬ ꓣꓳ ꓖꓳ ꓣꓳ ꓢꓲ ꓧꓪ ꓕꓲ ꓒꓬꓸ ꓟ ꓣꓳ ꓓꓵꓽ ꓬꓰ ꓦꓳ ꓟ ꓣꓳ ꓬꓰ ꓕꓯ ꓑꓯ ꓖꓪ ꓕꓲ ꓕꓲ ꓠꓶꓽ ꓧꓳ ꓓ ꓑꓲꓽ ꓟꓽ ꓢꓯꓸ ꓥꓪ ꓖꓰ ꓑꓯ ꓑꓬꓱꓽ ꓗꓷ ꓟꓸ ꓑ ꓔ ꓒ ꓒꓲꓼ ꓡꓱ ꓡꓯ ꓐꓯ ꓟ ꓟꓴꓽ ꓗꓪ ꓛꓲ ꓔꓯ ꓐꓯ ꓟ ꓕꓲ ꓑꓹ ꓔꓲ ꓥ ꓛꓬ ꓐꓯ ꓣꓳ ꓟꓽ ꓥ ꓣꓳ ꓕꓲ ꓓ ꓦꓳ ꓟ ꓣꓳ ꓬꓲ ꓕꓲ ꓠꓯꓸ ꓪ ꓣꓳ ꓣꓳ ꓕꓯ ꓓꓯ ꓦꓳ ꓟ ꓡꓳ ꓠꓴ ꓢꓪꓸ ꓠꓬꓲ ꓟ ꓟꓸ ꓒ ꓐꓹ ꓐꓬ ꓖꓪ ꓚꓳ ꓜꓴꓽ ꓩꓴ ꓡ ꓟ ꓠꓴ ꓮ ꓡꓲ ꓢꓲ ꓡꓳ ꓕꓲ ꓗꓸ ꓡ ꓦꓳ ꓠꓽ ꓗ ꓥꓪ ꓗꓹ ꓕꓲ ꓧꓪ ꓛꓲ ꓘꓳ ꓡꓰ ꓕ ꓑꓳꓸ ꓟ ꓠꓬꓲ ꓡꓯꓼ ꓠꓬꓲ ꓠꓬꓲ ꓓꓵꓽ ꓞꓲ ꓠꓬꓲ ꓡꓱ ꓐꓯ ꓥꓳ ꓗꓳ ꓓꓱ ꓟ ꓟꓽ ꓥ ꓕꓲ ꓟꓳꓸ ꓟꓽ ꓞꓲ ꓙꓳ ꓠꓹ ꓮ ꓕꓲ ꓧꓪ ꓮ ꓕꓲ ꓟ ꓑꓳꓸ ꓓꓴ ꓮ ꓟꓶ ꓢ ꓠꓬ ꓫꓬꓼ ꓦ ꓶ ꓕꓲ ꓐꓶꓽ ꓦ ꓚꓬꓹ ꓥꓳ ꓜꓽ ꓟ ꓶ ꓕꓲ ꓐꓶꓽ ꓞꓲ ꓜꓽ ꓚꓬꓹ ꓥꓳ ꓥ ꓫꓬꓼ ꓧꓪ ꓐꓴ꓿ ꓮ ꓕꓲ ꓟ ꓑꓳꓸ ꓓꓴ ꓫꓬꓼ ꓧꓪ ꓐꓴ ꓣꓳ ꓕꓱ ꓗꓪ ꓑꓰ ꓡ ꓕꓯ ꓣꓳ ꓔ ꓧꓳ ꓡꓯ ꓚ ꓟꓲ ꓕꓲ ꓟ ꓬꓲ ꓪꓽ ꓡꓳ ꓑ ꓪ ꓢ ꓥ꓿ ꓮꓸ ꓫꓵ ꓑ ꓪ ꓢ ꓥ ꓐꓯ ꓕꓲ ꓧꓪ ꓕꓲ ꓡꓰ ꓒꓬꓱꓼ ꓡ ꓟ ꓗꓪ ꓔꓱꓹ ꓠꓬ ꓥ꓿ ꓪꓽ ꓟꓽ ꓜꓳ ꓟꓵˍ ꓗꓷ ꓪꓽ ꓒꓴ ꓡꓬ ꓓ ꓖꓪ ꓥ꓿ ꓜꓲ ꓡꓰ ꓟꓽ ꓗꓴꓸ ꓬꓲ ꓜꓲ ꓟ ꓢꓴ ꓟꓲ-ꓠꓲ-ꓢꓳ-ꓔ ꓠꓬ ꓬꓲ ꓝꓲꓸ ꓑꓰ ꓡꓯ ꓜꓲ ꓡꓰ ꓥ꓾ ꓕꓲ ꓔ ꓠꓬ ꓟꓽ ꓜꓲ ꓡꓰ ꓥ꓿ 3 ꓦ 4 ꓦ 5 ꓦ 6 ꓦ ꓑꓰ ꓶ ꓖꓳ ꓡꓰ ꓓ ꓖꓪ ꓥꓳ꓿ ꓮ ꓕꓱ ꓟ ꓡꓰ ꓟꓽ ꓞꓲ ꓫꓬꓹ ꓧꓪ ꓤ ꓐꓴ ꓠꓴ ꓪꓽ ꓬꓲ ꓖꓴ ꓡꓰ ꓗꓸ ꓠꓬ ꓥ ꓟꓲ ꓠꓴ ꓪꓽ ꓢꓲ ꓓꓴ ꓟ ꓕꓽ ꓛꓲ ꓓꓰ ꓥ ꓐꓯ ꓫꓵ ꓥ꓿ ꓮ ꓕꓯ ꓟ ꓕꓯ ꓫꓵ ꓥꓳ ꓐꓯ ꓠꓬ ꓣꓳ ꓕꓲ ꓗꓪ ꓡ ꓢꓴ ꓕ ꓑꓳꓸ ꓥꓳ ꓐꓯ ꓕꓲ ꓪꓴ ꓑꓳꓸ ꓠꓬ ꓬꓲ ꓐꓰ ꓟꓽ ꓟꓽ ꓫꓱ ꓟꓽ ꓫꓱ꓿ ꓮꓸ ꓫꓵ ꓑꓶꓸ ꓓꓴ ꓐꓯ ꓥꓪ ꓠꓬꓲ ꓟ ꓕꓱ ꓟ ꓗꓪ ꓕꓲ ꓘꓴꓸ ꓠꓴ ꓪꓽ ꓔꓯ ꓙꓰꓳ ꓥ꓿ ꓠꓽ ꓦꓴꓷ ꓡ ꓦꓯꓸ ꓢꓴ ꓝꓲꓸ ꓝꓲꓸ ꓔ ꓥ꓿ ꓥꓪ ꓠꓴꓽ ꓠꓬꓲ ꓟ ส่วนหนึ่งของหัวใจ พวกคุณออกกลับไปแล้ว ꓮꓸ ꓫꓵ ꓑꓶꓸ ꓓꓴ ꓐꓯ ꓠꓻ ꓕꓲ ꓕꓲ ꓐꓴ ꓟ ꓤ ꓠꓱ ꓟ ꓐꓯ ꓞꓳ ꓟ ꓐꓯ ꓔ ꓧꓳ ꓡꓯ ꓕꓲ ꓕꓯ ꓡ ꓢꓴ ꓕꓯ ꓪ ꓐꓯ ꓗꓷ ꓕꓲ ꓡꓰ ꓐꓯ ꓔ ของดีมาทีหลัง ꓧꓹ ꓟ ꓬꓯꓼ ꓗꓸ ꓫꓵ ꓡ ꓐꓯ ꓧꓪ ꓟ ꓮ ꓕꓯ ꓟ ꓑꓶꓸ ꓓꓴ ꓟꓸ ꓒ ꓔꓲ ꓔꓯ ꓥꓪ ꓘꓶꓸ ꓐꓳ ꓟꓳ ꓥꓳ꓿ ꓠꓴ ꓥꓪ ꓟꓸ ꓟꓬꓱꓽ ꓚ ꓝꓲˍ ꓟ ꓢꓴ ꓕꓯ ꓪ ꓗꓷ ꓔ ꓟ ꓥꓪ ꓠꓯꓸ ꓐꓯ ꓳ ꓡꓯ ꓥꓪ ꓕꓽ ꓙꓰ ꓶ ꓢꓪꓹ ꓗꓷ ꓶ ꓛꓳ ꓐꓰ ꓮꓽ ꓣꓳ ꓠꓬꓹ ꓘꓴꓽ ꓢꓴ ꓥ꓿ ꓮꓽ ꓣꓳ ꓞꓳ ꓮꓽ ꓣꓳ ꓗꓸ ꓗꓪ ꓡꓰ ꓚꓳꓹ ꓪ ꓚꓬꓹ ꓟꓶ ꓥ ꓢꓪꓹ ꓖꓶ ꓐꓯ ꓟꓽ ꓥ ꓠꓯꓸ ꓗꓷ ꓔ ꓥꓳ ꓠꓴ ꓠꓯꓸ ꓠꓴ ꓟꓽ ꓥ ꓠꓬ ꓟꓽ ꓟꓽ ꓚꓬꓹ ꓐꓯ ꓢꓴ ꓙꓰ ꓐꓯ ꓦꓳ ꓟ ꓮ ꓡꓳ ꓬꓲ ꓚꓴ ꓬꓰ ꓟ ꓮ ꓕꓯ ꓪ ꓥꓪ ꓶ ꓙꓰ ꓟꓽ ꓠ ꓕ ꓞꓳ ꓖꓶ ꓔ ꓪ ꓠꓯ ꓥ꓿ ꓟꓽ ꓥ ꓐꓯ ꓢꓪꓸ ꓡꓰ ꓔꓶ ꓠꓹ ꓥ ꓐꓯ ꓗꓷ ꓠꓬ ꓦꓳ ꓟ ꓥꓪ ꓠꓴ ꓮ ꓗꓳ ꓚꓬꓹ ꓕꓯ ꓥꓪ ꓡꓰ ꓖꓰ ꓠꓹ ꓮ ꓟꓲ ꓕꓯ ꓠꓬ ꓞꓳ ꓒꓯꓹ ꓟꓽ ꓜꓳ ꓥꓪ ꓕꓲ ꓟꓽ ꓜꓳ ꓧꓪ ꓜꓳ ꓓꓳ ꓖꓶ ꓡ ꓑꓲ ꓪꓰ ꓬꓰ ꓜꓳ ꓧꓪ ꓟ ꓥꓪ ꓗꓳ ꓟꓽ ꓥ ꓬꓰ ꓥꓪ ꓟꓽ ꓜꓳ ꓬꓰ ꓥ꓿ ꓪ ꓑꓳ ꓠꓴ ꓫꓵꓽ ꓤ ꓧꓪ ꓤ ꓐꓴ ꓣꓳ ꓕꓲ ꓧꓪ ꓟꓳ ꓧꓪ ꓔꓯ ꓜꓽ ꓓꓳ ꓟ ꓖꓶ ꓒꓲ ꓞꓰꓼ ꓥꓳ꓿ ꓮ ꓡꓯ ꓐꓯ ꓤ ꓚꓳ ꓧꓶꓽ ꓒ ꓡ ꓬꓰ ꓤ ꓪꓴꓽ ꓒꓬꓽ ꓛꓬ ꓶ ꓚ ꓟ ꓕꓲ ꓧꓪ ꓟ ꓧꓶꓽ ꓒ ꓡ ꓬꓰ ꓤ ꓪꓴꓽ ꓒꓬꓽ ꓛꓬ ꓶ ꓚ ꓥꓰ꓿ ꓣꓳ ꓜꓽ ꓚ ꓟ ꓡ ꓝꓲ ꓧꓶꓽ ꓟ ꓔꓲꓸ ꓔ ꓥꓰ꓿ ꓥꓪ ꓟꓬ ꓢꓲ ꓟꓳ ꓟꓳ ꓕꓲ ꓔꓲꓸ ꓙꓳ ꓪ꓿ ꓤ ꓟꓬ ꓕꓱ ꓟ ꓩꓲ ꓟꓶ ꓕꓲ ꓦ ꓟ ꓥ ꓩꓲ ꓔꓲ ꓐꓯ ꓦ ꓟꓬ ꓐꓯ ꓦ ꓟ ꓥ꓿ ꓠꓱꓸ ꓐꓯ ꓠꓱꓸ ꓐꓯ ꓢꓴ ꓠꓬ ꓕꓲ ꓗꓷ ꓠꓬ ꓜꓽ ꓟꓽ ꓘꓴ ꓪ꓿ ꓫꓬꓹ ꓧꓪ ꓡꓯ ꓥꓪ ꓶ ꓔꓳ ꓝꓴꓲ ꓐꓯ ꓥꓳ ꓥ꓿ ꓢꓴ ꓐꓯ ꓜꓽ ꓑ ꓔꓶ ꓟ ꓕ ꓟ ꓔ ꓥꓪ ꓠꓴ ꓜꓽ ꓐꓯ ꓑ ꓔꓶ ꓟ ꓕꓲ ꓐꓶ ꓙꓳ ꓛꓲ ꓓꓱ ꓖꓴ ꓐꓯ ꓥꓳ꓿ ꓮ ꓟ ꓥ ꓖꓳ ꓕꓯ ꓡ ꓥ ꓠꓬ ꓕꓲ ꓧꓪ ꓜꓽ ꓩꓴ ꓔꓲ ꓩꓴ ꓡ ꓕꓲ ꓦꓬ ꓑꓳꓸ ꓟꓽ ꓞꓲ ꓐꓯ ꓥ꓿ ꓠꓬꓲ ꓝꓲ ꓑꓳꓸ ꓟ ꓒ ꓐꓹ ꓐꓲ ꓥꓪ ꓠꓴ ꓠꓬꓲ ꓪꓽ ꓥꓳ ꓥ꓿ ꓮ ꓕꓯ ꓟ ꓬꓲ ꓜꓽ ꓘꓶꓸ ꓜꓽ ꓟꓽ ꓟꓲ ꓐꓯ꓿ ꓮ ꓕꓲ ꓫꓬ ꓟ ꓫꓬ ꓐꓽ ꓐꓽ ꓗ ꓠꓯ ꓢꓲ ꓦꓬ ꓜꓳ ꓒ ꓓꓳ ꓡ ꓥ ꓜꓽ ꓜꓽ ꓟꓽ ꓟꓲ ꓜꓳ꓿ ꓮ ꓡꓳ ꓓꓵꓽ ꓬꓰ ꓟ ꓦꓳ ꓫꓵꓽ ꓕꓲ ꓦꓳ ꓥꓳ꓿ ꓬꓲ ꓜꓽ ꓖꓪ ꓟ ꓢꓴ ꓠꓲꓹ ꓐꓯ ꓢꓴ ꓕꓲ ꓛꓱꓽ ꓖꓪ ꓟ ꓥ ꓠꓬꓲ ꓛꓱꓽ ꓛꓱꓽ ꓑꓳ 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 ꓬꓰ꓿ ꓮ ꓡꓳ ꓠꓽ ꓘꓳ ꓫꓵꓽ ꓦꓬꓼ ꓠꓬꓲ ꓪ ꓑ ꓑ ꓔꓬ ꓮ ꓡꓯ ꓮ ꓡ ꓕꓽ ꓗꓰ ꓬꓰ ꓖꓪ ꓗꓰ ꓖꓪ ꓣꓳ ꓗꓰ꓿ ꓮ ꓟꓬ ꓟꓽ ꓚꓬ ꓟꓸ ꓒ ꓐꓹ ꓐꓬ ꓛꓰ ꓥ꓿ ꓢꓲ ꓤ ꓧꓪ ꓤ ꓐꓴ ꓪꓴ-ꓢ ꓣꓳ ꓔꓯ ꓛꓪ ꓡ ꓕꓯ ꓣꓳ ꓔꓯ ꓠꓲꓹ ꓒꓴ ꓗꓹ ꓛꓲ ꓟ ꓖꓶ꓿ ꓠꓴ ꓪꓽ ꓧꓶꓽ ꓟ ꓠꓴ ꓪꓽ ꓗꓹ ꓛꓲ ꓟ ꓕꓽ ꓕꓽ ꓗꓷ ꓔꓲ ꓦꓲ ꓘꓪ ꓗꓷ ꓔꓯ ꓬꓰ ꓥ꓿ ꓦꓲ ꓢꓲ ꓒꓽ ꓦꓲ ꓢꓲ ꓟ ꓧꓶ ꓑꓮꓲ ꓟ ꓬꓰ ꓔꓯ ꓔꓬ ꓠꓬꓲ ꓟ ꓟꓽ ꓢ ꓧꓳ ꓥ꓿ ꓟꓬ ꓒꓴ ꓣꓳ ꓫꓵꓻ ꓪꓴ ꓔꓬ ꓟ ꓕꓲ ꓧꓪ ꓬꓰ ꓪꓽ ꓧꓶ ꓬꓰ ꓥ꓿ ꓗꓪ ꓶ ꓢ ꓚꓬ ꓧꓶ ꓬꓰ ꓧꓶ ꓕꓯ ꓡꓯꓼ ꓒꓯꓹ ꓧꓪ ꓟꓽ ꓚꓳ ꓧꓶ ꓠꓴ ꓬꓲ ꓢꓲ ꓟ ꓟꓳ ꓡꓯ ꓚꓳ ꓧꓪ ꓧꓪ ꓬꓰ ꓥ꓿ ꓪꓴꓽ ꓕꓯ ꓗꓷ ꓬꓰ ꓠꓬ ꓞꓳ ꓟꓳ ꓘꓪ ꓗꓷ ꓔꓯ ꓧꓪ ꓠꓬ ꓮ ꓕꓲ ꓕꓽ ꓘꓴ ꓥ꓿ ꓮ ꓩ ꓡ ꓶ ꓟꓽ ꓥ ꓥ ꓩ ꓡ ꓶ ꓟꓯ ꓦ ꓠꓲꓹ ꓘꓪ ꓧꓪ ꓧꓪ ꓟ ꓥꓪ ꓦ ꓐꓬ ꓕꓲ ꓧꓪ ꓘꓳ ꓧꓪ ꓫꓵ ꓥ꓿ ꓮ ꓣꓳ ꓔꓯ ꓡꓶꓸ ꓑ ꓟ ꓙꓳ ꓝꓲ ꓠꓽ ꓔ꓿ ꓮ ꓫꓵ ꓑ ꓡ ꓪꓴ-ꓢ ꓣꓳ ꓑꓮꓲ ꓗꓪ ꓡ ꓕꓯ ꓢꓲ ꓒꓽ ꓬꓰ-ꓢꓴ ꓣꓳ ꓔꓯ ꓛꓪ ꓡ ꓕꓯ ꓬꓲ ꓡꓰ ꓐꓯ ꓕꓲ ꓠꓬꓲ ꓕꓯ ꓥꓪ ꓡ ꓥꓳ ꓐꓯ ꓡ ꓶ꓿ ꓪꓴ-ꓢ ꓣꓳ ꓐꓰ ꓔꓬ ꓡꓳ ꓥꓳ꓿ ꓖꓳ ꓡꓱ ꓥ ꓟꓲ ꓑꓰꓹ ꓑꓰꓹ ꓣꓳ ꓔꓯ ꓧꓳꓽ ꓔꓯꓹ ꓬꓰ ꓠꓹ ꓟ ꓬꓲ ꓣꓳ ꓔꓯ ꓙ ꓟꓳ ꓘꓶꓽ ꓖꓶ ꓔ꓿ ꓕꓲ ꓠꓬꓲ ꓕꓯ ꓕꓲ ꓧꓪ ꓟ ꓑꓮꓲ ꓤ ꓤ ꓥ ꓐꓯ ꓥ ꓫꓬꓹ ꓧꓪ ꓐꓴ꓿ ꓑꓮꓲ ꓤ ꓤ ꓠꓬ ꓟꓬꓹ ꓖ ꓬꓰ ꓥꓳ꓿ ꓮ ꓟꓲ ꓟꓶ ꓘꓶ ꓫꓵꓸ ꓟꓲ ꓟꓶ ꓘꓶ ꓡ ꓞꓳ ꓬꓲ ꓔꓴ ꓞꓲ ꓜꓲꓼ ꓥ꓿ ꓐꓲ ꓓꓰ ꓡꓯꓹ ꓓꓯꓹ ꓟꓽ ꓢꓪꓸ ꓡ ꓞꓳ ꓡꓰ ꓢꓪꓸ ꓟꓲ ꓔꓴ ꓟꓽ ꓞꓲ ꓜꓲꓼ ꓥ꓿ ꓖꓪ ꓦꓰꓼ ꓚ ꓟ ꓚꓰ ꓚꓰ ꓥ꓿ ꓖꓳ ꓡꓱ ꓥ ꓟꓲ ꓑꓮꓲ ꓓꓽ ꓟ ꓑꓰ ꓡ ꓕꓯ ꓱ ꓖꓳ ꓟꓽ ꓓ ꓐꓯ ꓪꓽ ꓠꓴ ꓜꓲꓼ ꓪꓴꓽ ꓖꓳ ꓓꓽ ꓟ ꓗꓪ ꓑꓰ ꓡ ꓕꓯ ꓫꓱꓸ ꓖꓶ ꓟꓴꓽ ꓖꓪ ꓘꓶ ꓠꓽ ꓟꓽ ꓗꓴꓸ꓿ ꓧꓪꓸ ꓡꓯꓼ ꓦꓯꓸ ꓢꓴ ꓠꓻ ꓧꓶ ꓙꓰ ꓠꓬꓲ ꓫꓵ ꓟꓲ ꓦ ꓡꓱ ꓥ꓿ ꓟꓲ ꓦ ꓡꓱ ꓫꓵꓽ ꓧꓪ ꓟꓲ ꓒꓬꓽ ꓒꓬꓽ ꓡ ꓐꓯ ꓒꓬꓽ ꓚꓪ ꓡ ꓐꓯ ꓣꓳ ꓪꓴ-ꓢ ꓚꓵ ꓠꓬ ꓣꓳ ꓚꓬꓴ ꓢꓲ ꓒꓽ ꓠꓬ ꓕꓲ ꓕꓲ ꓣꓳ ꓙꓳ ꓠꓬꓲ ꓖ ꓟ ꓙꓳ ꓢ ꓖ ꓟ ꓙꓳ ꓕꓲ ꓕꓲ ꓣꓳ ꓥꓳ꓿ ꓣꓳ ꓠꓴ ꓖꓰ ꓠꓬꓲ ꓫꓵꓽ ꓪꓴꓽ ꓐꓰ ꓠꓬ ꓣꓳ ꓕ ꓟꓳ ꓧꓪ ꓔꓯ ꓕꓲ ꓗꓷ ꓑꓬ ꓔꓯ ꓠꓴ ꓖꓰ ꓠꓬꓲ ꓟꓽ ꓫꓵ꓿ ꓠꓴ ꓖꓰ ꓠꓬꓲ ꓫꓵꓽ ꓡꓯ ꓥ꓿ ꓠꓴ ꓟꓴꓽ ꓖꓪ ꓖꓪ ꓐꓯ ꓠꓬ ꓡꓰ ꓥ꓿ ꓮ ꓡꓳ ꓮ ꓠ ꓠꓹ ꓧꓹ ꓟ ꓢꓲꓽ ꓙꓬ ꓟ ꓠꓬ ꓐꓯ ꓟ ꓠꓴ ꓑꓲ ꓟ ꓠꓴ ꓙꓳ ꓥ꓿ ꓠꓴ ꓕꓽ ꓟꓶ ꓥ ꓠꓴ ꓟꓶ ꓦ ꓓꓳ꓿ ꓕꓲ ꓧꓪ ꓙꓳ ꓕꓯ ꓟꓸ ꓒ ꓕꓲ ꓪꓽ ꓟꓸ ꓟꓲ ꓝꓸ ꓕꓯ ꓕꓲ ꓗ ꓙꓳ꓿ ꓟꓸ ꓟꓲ ꓝꓸ ꓓꓳ ꓡ ꓟꓽ ꓧꓪ ꓧꓪ ꓟꓽ ꓐꓯ ꓡ ꓙꓳ꓿ ꓞꓳ ꓟ ꓕꓲ ꓟ ꓡ ꓬꓰ ꓮ ꓡꓳ ꓟꓸ ꓒꓳ ꓮ ꓘꓶ ꓢ ꓟꓳ ꓮ ꓠꓴ ꓟꓸ ꓟꓲ ꓝꓸ ꓟ ꓪꓽ ꓠꓬꓲ ꓢ ꓡꓳ꓿ ꓮ ꓡꓲ ꓪꓽ ꓠꓬꓲ ꓮ ꓐꓯ ꓮ ꓡꓳ ꓮ ꓥꓪ ꓪꓰ ꓟꓶ ꓟꓽ ꓠ ꓟ ꓐꓯ ꓟꓳ ꓢꓳ ꓟꓳ ꓥꓪ ꓠꓲꓹ ꓟꓲ ꓠꓴ ꓟꓸ ꓟꓲ ꓝꓸ ꓪꓴꓸ ꓔꓴ ꓝꓴꓲ ꓟꓶ ꓧꓹ ꓟ ꓕꓯ ꓡꓯ ꓥꓳ꓿ ꓠꓴ ꓮ ꓕꓯ ꓚꓬꓹ ꓕꓲ ꓟꓬꓱ ꓟꓬꓱ ꓘꓴꓽ ꓟꓶ ꓬꓰ ꓟꓽ ꓓ ꓥ꓿ ꓥꓳ ꓫꓵꓽ ꓧꓪ ꓐꓴ ꓣꓳ ꓑꓮꓲ ꓕꓲ ꓧꓪ ꓟꓳ ꓧꓪ ꓕꓯ ꓣꓳ ꓠ ꓠꓹ ꓗꓷ ꓔꓲ ꓟ ꓟꓸ ꓟꓲ ꓕꓲ ꓣꓳ ꓕꓲ ꓣꓳ ꓟꓸ ꓒ ꓬꓰ ꓢ ꓗꓪ ꓙꓳ ꓚ ꓩꓴ ꓡ ꓟ ꓥ꓿ ꓫꓬꓼ ꓖꓶˍ ꓟ ꓮ ꓟꓲ ꓟꓶ ꓘꓶ ꓕꓯ ꓥꓳ ꓚꓳ ꓗꓷ ꓩꓴ ꓩꓴ ꓡꓺꓳ ꓥ꓿ ꓡꓰ ꓢꓴ ꓥꓳ ꓗꓷ ꓐꓯ ꓙꓽ ꓡꓰꓳ꓿ ꓒꓬꓽ ꓣꓳ ꓠꓬꓲ ꓟ ꓗꓪ ꓗꓷ ꓔ ꓬꓰ ꓣꓳ ꓔꓯ ꓖꓰ ꓣꓳ ꓘꓴ ꓠꓯꓸ ꓪꓰ ꓢꓲ ꓓꓱꓼ ꓓꓳ ꓡ ꓚꓰ ꓓꓱꓼ ꓓꓳ ꓡ ꓦꓲ ꓣꓳ ꓕꓲ ꓣꓳ ꓕꓲ ꓣꓳ ꓠꓬ ꓕꓲ ꓗꓪ ꓒꓲ-ꓡꓲ-ꓒꓲ ꓕꓳ ꓶ ꓪ ꓐꓯˍ ꓟ ꓫꓵ ꓫꓵ ꓠꓬꓲ ꓟꓳ ꓓꓳ ꓡꓬꓸ ꓓꓴ ꓒꓬꓱꓼ ꓡ ꓚꓰ ꓕꓱ ꓘꓵꓽ ꓢꓲ ꓟꓽ ꓢ ꓘꓪ ꓠꓬ ꓗꓷ ꓐꓬ ꓟ ꓥ ꓮ ꓔꓳ ꓐꓬ ꓓꓶ ꓐꓬ ꓓꓶ ꓐꓬ ꓓꓶ ꓮ ꓣꓳ ꓓꓻ ꓣꓳ ꓠꓬ ꓟꓽ ꓡꓬ ꓣꓳ ꓪꓴ-ꓢ ꓣꓳ ꓠꓯꓸꓼ ꓗꓪ ꓔꓬ ꓕꓯ ꓣꓳ ꓡꓬ ꓣꓳ ꓮ ꓕꓯ ꓟ ꓑꓶꓸ ꓓꓴ ꓪꓴ-ꓢ ꓦ ꓕꓯ ꓟ ꓣꓳ ꓠꓯꓸꓼ ꓗꓪ ꓓꓯꓹ ꓝꓲ ꓬꓲ ꓐꓯ ꓘꓶꓽ ꓕꓯ ꓟ ꓣꓳ ꓠꓯꓸꓼ ꓗꓪ ꓗꓷ ꓔ ꓣꓳ ꓐꓯ ꓙꓽ ꓔ ꓟ ꓪꓴ-ꓢ ꓠꓵ ꓠꓲꓹ ꓔꓯ ꓟꓳꓸ ꓢꓲꓽ ꓫꓬ ꓟ ꓔꓯ ꓟꓳꓸ ꓠꓲꓹ ꓔꓱꓹ ꓠꓲꓹ ꓓꓰꓺ ꓟ ꓔꓯ ꓟꓳꓸ ꓣꓱꓽ ꓙ ꓡꓯꓽ ꓘꓳˍ ꓟ ꓔꓯ ꓟꓳꓸ ꓣꓳ ꓠꓯꓸꓼ ꓗꓪ ꓓꓰꓽˍ ꓝꓲ꓿ ꓬꓲꓼ ꓤ ꓠꓬꓲ ꓤ ꓐꓴ꓾ ꓢꓲ ꓒꓽ ꓬꓰ-ꓢꓴ ꓠꓯꓸ ꓦꓬꓼ ꓞꓲ ꓟꓽ ꓡ ꓚꓰꓼ ꓐꓰ ꓝꓮꓲ ꓕꓲ ꓧꓪ ꓣꓳ ꓕꓱ ꓟ ꓫꓱ ꓫꓱ ꓜꓲꓼ ꓗꓳ ꓡꓯ꓿ ꓬꓲ ꓡ ꓚꓰꓼ ꓐꓰ ꓣꓳ ꓠꓴ ꓟꓳꓻ ꓗꓳ ꓡꓯ꓿ ꓥ ꓧꓪ ꓡꓯ ꓦꓬꓼ ꓢꓴ ꓬꓲ ꓕꓻ ꓟꓽ ꓡ ꓟꓯ ꓠꓱꓸ ꓐꓯ ꓕꓲ ꓖ ꓬꓰ ꓕꓲ ꓶ ꓟꓳꓻ ꓗꓳ ꓡꓯ ꓐꓯ ꓫꓵ꓿ ꓢꓲ ꓒꓽ ꓬꓰ-ꓢꓴ ꓡ ꓟꓯ ꓠꓴ ꓟꓳꓻ ꓗꓳ ꓡꓯ꓿ อยากเชิญชวนน้องๆ บางคนที่ไม่เป็นคริสเตียน ฟังภาษาลิซูได้ไหม ได้ใช่ไหม ทุกคน เด็กๆ เข้าใจไหม เดี๋ยวแม่ ꓟꓽ ꓐꓯ ꓓꓳ ꓠ ꓠ ꓠ ꓗꓷ꓿ ꓮ ꓕꓱ ꓟ ꓑꓶꓸ ꓓꓴ ꓮꓽ ꓙꓵ ꓢꓴ ꓔꓯ ꓧꓪꓸ ꓧꓪ ꓐꓯ ꓢꓲ ꓠꓲ ꓕꓱ ꓗꓪ ꓛꓲ ꓠꓹ ꓥꓳ ꓥ꓿